ꓢꓲ ꓒꓽ ꓛꓳꓼ ꓠꓬꓲ ꓟꓶꓼ ꓘꓶꓽ ꓗꓪ ꓟꓸ ꓟꓲ ꓠ ꓠꓹ ꓔꓬ ꓢꓴˍ ꓐꓰ ꓟꓲꓽ ꓦꓲ ꓢꓯꓼ ꓗꓪ ꓐꓰ ꓠ ꓠꓹ ꓔꓬ ꓢꓴ ꓮꓽ ꓙꓵ ꓢꓴ ꓔꓯ ꓧꓪꓸ ꓧꓪ ꓪꓴ-ꓢ ꓣꓳ ꓔꓯ ꓔ ꓙ ꓬꓰ ꓙˍ ꓟ ꓔꓯ ꓣꓳ ꓡꓳꓸ ꓠꓬꓲ ꓕꓯ ꓠꓬ ꓕꓲ ꓠꓬꓲ ꓡꓰ ꓕꓲ ꓠꓬꓲ ꓣꓳ ꓢꓯꓸ ꓔꓬ ꓪˍ ꓟ ꓦꓬꓼ ꓠꓬꓲ ꓥ ꓕ ꓑꓳꓸ ꓗꓪ ꓫꓸ ꓟꓳ ꓐꓯˍ ꓟꓲ ꓐꓯ ꓖꓴ ꓟꓽ ꓓ ꓟ ꓥ ꓡꓳ꓿ ꓠꓬꓲꓸ ꓠꓬꓲ ꓢꓲ ꓒꓽ ꓛꓳꓼ ꓠꓬꓲ ꓟꓶꓼ ꓘꓶꓽ ꓥ ꓡꓳ꓿ ꓖꓳ ꓟ ꓐꓳ ꓓꓴ ꓠꓬꓲ ꓣꓳ ꓪꓴ-ꓢ ꓐꓯ ꓘꓶꓽ ꓗꓪ ꓐꓰ ꓬꓲ ꓙꓲ ꓟꓶˍ ꓟ ꓡꓰ ꓐꓰ ꓙꓻ ꓡꓯꓽ ꓘꓳ ꓠꓲꓹ ꓫꓵˍ ꓟ ꓕꓱ ꓟ ꓠꓬ ꓟꓴꓽ ꓗꓪ ꓕꓳ 71 ꓕꓱ 5 ꓝꓲꓸ ꓗꓪ ꓣꓳ ꓵ ꓢꓲ ꓠꓬꓲ ꓙꓻ ꓡꓯꓽ ꓘꓳ ꓠꓲꓹ ꓫꓵˍ ꓡꓳ꓿ ꓟꓴꓽ ꓗꓪ ꓕꓳ 71 ꓕꓱ 5 ꓝꓲꓸ ꓗꓪ ꓵ ꓢꓲ ꓠꓬꓲ ꓙꓻ ꓡꓯꓽ ꓘꓳˍ ꓥꓳ꓿ ꓮꓽ ꓙꓵ ꓪꓴꓸ ꓗꓪ ꓕꓲ ꓗꓪ ꓐꓰ ꓵ ꓩꓴ ꓡ ꓥꓳ꓿ ꓚꓲ ꓛꓬ ꓕꓳ ꓔꓯ ꓡꓳꓸ ꓠꓬꓲ ꓓꓴ ꓬꓰ ꓡꓯ꓿ ꓮ ꓡꓲꓳ ꓐꓯ ꓠꓬ ꓢꓲ ꓒꓽ ꓬꓲꓻ ꓧꓳꓽ ꓧꓳꓽ ꓠꓴ ꓠꓬ ꓥꓪ ꓥꓳ ꓡꓳꓸ ꓖꓴ ꓥ ꓡꓳ꓿ ꓥꓪ ꓞꓲꓼ ꓣꓳˍ ꓕꓯ ꓡꓰ ꓠꓴ ꓠꓬ ꓥꓪ ꓦ ꓡꓱ ꓖꓴ ꓥꓳ꓿ ꓑ ꓙꓽ ꓢꓴ ꓮꓽ ꓚꓲꓸ ꓟ ꓕꓯꓽ ꓢꓲ ꓗꓪ ꓪꓴ-ꓢ ꓡꓰ ꓶꓼ ꓥꓳꓽ ꓙꓱꓽ ꓖꓶ ꓡ ꓝꓲ꓿ ꓟꓸ ꓟꓲ ꓕꓱ ꓟ ꓗꓪ ꓐꓰ ꓣꓳ ꓙꓻ ꓡꓯꓽ ꓘꓳ ꓠꓲꓹ ꓫꓵˍ ꓟ ꓕꓱ ꓟ ꓠꓬ ꓪꓴ-ꓢ ꓔꓯ ꓦ ꓡꓱˍ ꓟ ꓬꓲ ꓑꓶꓸ ꓟꓸ ꓟꓲ ꓗꓪ ꓐꓰ ꓣꓳ ꓕꓱ ꓡꓱ ꓙꓻ ꓡꓯꓽ ꓘꓳ ꓠꓲꓹ ꓫꓵˍ ꓡꓳ꓿ ꓚꓵ ꓚꓵ ꓥ ꓡꓳ꓿ ꓫꓵꓽ ꓤ ꓧꓪ ꓤ ꓐꓴ ꓕꓲ ꓟꓶ ꓕꓲ ꓟꓶ ꓗꓪ ꓔꓬ ꓢꓴ ꓕꓲ ꓗꓪ ꓠ ꓠꓹ ꓔꓬ ꓢꓴ ꓶꓼ ꓤ ꓔꓲ ꓠꓷꓼ ꓚꓲ ꓛꓬ ꓦꓲ ꓗꓪ ꓐꓰ ꓠ ꓠꓹ ꓔꓬ ꓢꓴ ꓮꓽ ꓙꓵ ꓢꓴ ꓔꓯ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓕꓱ ꓟ ꓠꓬ ꓮꓽ ꓢꓳꓸ ꓐꓯˍ ꓟ ꓡꓰ ꓐꓰ ꓪꓴ-ꓢ ꓔꓯ ꓦ ꓡꓱˍ ꓟ ꓬꓲ ꓑꓶꓸ ꓟꓸ ꓟꓲ ꓗꓪ ꓐꓰ ꓕꓱ ꓡꓱ ꓙꓻ ꓡꓯꓽ ꓘꓳ ꓩꓴ ꓡ ꓥꓳ꓿ ꓠꓬꓲꓸ ꓠꓬꓲ ꓣꓳ ꓪꓴ-ꓢ ꓠꓬ ꓣꓳ ꓟꓲ ꓠꓯ ꓡ ꓞꓳ ꓐꓯ ꓡꓰ ꓐꓯ ꓕꓲ ꓜꓶ ꓡꓰ ꓕꓲ ꓜꓶ ꓦ ꓡꓱ ꓔꓬ ꓟ ꓪꓴ-ꓢ ꓥ ꓡꓳ ꓐꓰ ꓣꓳ ꓕꓽ ꓟꓲ ꓡꓰ ꓝꓲ꓿ ꓣꓳ ꓕꓲ ꓞꓲꓼ ꓡꓱꓸꓼ ꓦ ꓡꓱ ꓖꓴ ꓬꓲ ꓚꓰ ꓥ ꓟꓲ ꓬꓲ ꓧꓪꓽ ꓪꓴ-ꓢ ꓥꓳ꓿ ꓠꓱꓸ ꓐꓯꓼ ꓦ ꓡꓱ ꓚꓱꓹ ꓡꓰ ꓐꓰ ꓟꓽ ꓗ꓿ ꓫꓵꓽ ꓧꓪ ꓤ ꓐꓴ ꓪꓴ-ꓢ ꓔꓯ ꓦ ꓡꓱˍ ꓟ ꓕꓱ ꓕꓲ ꓚꓱꓹ ꓠꓬ ꓕꓲ ꓞꓲꓼ ꓕꓶˍ ꓟ ꓕꓲ ꓞꓲꓼ ꓦ ꓡꓱ ꓐꓳ ꓓꓻˍ ꓟ ꓪꓴ-ꓢ ꓥ ꓠꓬꓲ ꓠꓬꓲꓸ ꓠꓬꓲ ꓣꓳ ꓞꓳ ꓫꓵꓽ ꓞꓳ ꓙꓲꓽ ꓟꓽ ꓐꓯ ꓮꓽ ꓚꓵ ꓡꓱꓸꓼ ꓦ ꓡꓱ ꓔꓬ ꓟ ꓠꓬ ꓕꓱ ꓟ ꓑꓶꓸ ꓓꓴ ꓥꓳ ꓐꓰ ꓣꓳ ꓮꓽ ꓙꓵ ꓢꓴ ꓢꓷꓸ ꓡꓰ ꓝꓲ꓿ ꓫꓵꓽ ꓧꓪ ꓤ ꓐꓴ ꓖꓳ ꓟ ꓑꓶꓸ ꓓꓴ ꓠꓬꓲ ꓠꓬꓲꓸ ꓠꓬꓲ ꓣꓳ ꓕꓲ ꓣꓳ ꓡꓰ ꓕꓲ ꓣꓳ ꓕꓲ ꓟꓴ ꓡꓰ ꓕꓲ ꓟꓴ ꓗꓪ ꓔꓬ ꓟ ꓮ ꓡꓲ ꓗꓪ ꓛꓲ ꓡ ꓐꓯˍ ꓟꓲ ꓠꓬꓲꓸ ꓠꓬꓲ ꓣꓳ ꓪꓴ-ꓢ ꓔꓯ ꓫꓱꓸ ꓖꓶˍ ꓟ꓾ ꓪꓴ-ꓢ ꓔꓯ ꓪꓴꓸ ꓓꓴ ꓕꓱˍ ꓟ꓾ ꓪꓴ-ꓢ ꓔꓯ ꓙꓻ ꓡꓯꓽ ꓘꓳˍ ꓟ ꓕꓱ ꓟ ꓠꓬ ꓣꓳ ꓦ ꓡꓱ ꓖꓴ ꓬꓲ ꓚꓰ ꓥ ꓟ ꓑꓶꓸ ꓓꓴ ꓮ ꓡꓲ ꓗꓪ ꓛꓲ ꓥ ꓟꓲ ꓪꓴ-ꓢ ꓔꓯ ꓟꓽ ꓫꓱꓸ ꓖꓶ ꓟꓽ ꓓ꓾ ꓪꓴꓸ ꓓꓴ ꓟꓽ ꓕꓱ ꓟꓽ ꓓ꓾ ꓬꓲ ꓟꓸ ꓟꓲ ꓟꓽ ꓠ ꓠꓹ ꓟꓽ ꓓ꓾ ꓬꓲ ꓐꓰ ꓟꓽ ꓙ ꓡꓯꓽ ꓘꓳ ꓟꓽ ꓓ ꓟ ꓥ ꓪ꓿ ꓖꓳ ꓟ ꓑꓶꓸ ꓓꓴ ꓣꓳ ꓕꓱ ꓕꓲ ꓙꓵꓹ ꓗꓪ ꓪꓴ-ꓢ ꓔꓯ ꓦ ꓡꓱˍ ꓟ ꓬꓲ ꓑꓶꓸ ꓪꓴ-ꓢ ꓐꓯ ꓘꓶꓽ ꓗꓪ ꓮ ꓡꓲ ꓙꓳˍ ꓟ ꓔꓯ ꓣꓳ ꓓꓴꓽ ꓙꓽ ꓠꓬꓲ ꓢꓲ ꓠꓬꓲ ꓙꓻ ꓡꓯꓽ ꓘꓳ ꓙꓰˍ ꓥꓳ꓿ ꓬꓲ ꓪꓴꓸ ꓕꓲ ꓘꓶꓽ ꓗꓪ ꓠꓬ ꓣꓳ ꓥꓳ ꓡꓳꓸ ꓖꓳ ꓥ ꓠꓬꓲ ꓦ ꓡꓱˍ ꓡꓳ꓿ ꓪꓴ-ꓢ ꓠꓬ ꓣꓳ ꓥꓳ ꓡꓳꓸ ꓖꓳ ꓥ ꓠꓬꓲ ꓦ ꓡꓱˍ ꓡꓳ꓿ ꓣꓳ ꓵ ꓗꓷ ꓟ ꓗꓪ ꓟꓴꓽ ꓖꓪ ꓕꓳ 71 ꓕꓱ 71 ꓕꓱ ꓕꓲ ꓝꓲꓸ ꓗꓪ ꓣꓳ ꓡꓳꓸ ꓠꓬꓲ ꓕꓯ ꓠꓬ ꓔꓯ ꓗꓪ ꓞꓳ ꓟꓳꓼ ꓕꓲ ꓣꓳ ꓡꓰ ꓪꓽ ꓘꓴ ꓘꓶꓽ ꓥ ꓟ ꓔꓯ ꓣꓳ ꓕꓱ ꓡꓱ ꓡꓳꓸ ꓟꓳˍ ꓥ꓿ ꓬꓲ ꓧꓳꓽ ꓠꓴ ꓠꓬ ꓥꓪ ꓥꓳ ꓡꓳꓸ ꓖꓴ ꓥ ꓡꓳ꓿ ꓥꓪ ꓞꓲꓼ ꓣꓳ ꓕꓯ ꓡꓰ ꓠꓴ ꓠꓬ ꓥꓪ ꓦ ꓡꓱ ꓖꓴ ꓥꓳ ꓐꓯˍ ꓡꓳ꓿ ꓚꓵ ꓚꓵ ꓥ ꓡꓳ꓿ ꓫꓵꓻ ꓤ ꓧꓪ ꓤ ꓐꓴ ꓬꓲ ꓧꓪꓽ ꓪꓴ-ꓢ ꓠꓬ ꓣꓳ ꓥꓳ ꓡꓳꓸ ꓖꓴ ꓓꓽ ꓟ ꓥꓳ꓿ ꓟꓲ ꓠꓯ ꓗꓪ ꓣꓳ ꓡꓳꓸ ꓠꓬꓲ ꓕꓯ ꓠꓬ ꓟꓲ ꓠꓯ ꓗꓪ ꓣꓳ ꓡꓳꓸ ꓟꓳˍ ꓟ ꓔꓯ ꓣꓳ ꓡꓳꓸ ꓠꓬꓲ ꓕꓯ ꓣꓳ ꓚꓲ ꓛꓬ ꓓꓵꓽ ꓙˍ ꓟ ꓠꓬ ꓐꓬ ꓡꓰ ꓟꓽ ꓓ꓿ ꓮ ꓠꓹ ꓔꓯ ꓘꓶꓸ ꓛꓲ ꓤꓲꓹ ꓣꓱꓽ ꓫꓵꓽ ꓕꓲ ꓟꓲ ꓠꓯ ꓡꓱꓸꓼ ꓕꓲ ꓟ ꓠꓬ ꓕꓶˍ ꓟ ꓥꓳ ꓐꓰ ꓣꓳ ꓕꓱ ꓡꓱ ꓓꓵꓽ ꓙˍ ꓡ ꓐꓯˍ ꓟꓲ ꓢꓲꓽ ꓫꓬ ꓕꓳ ꓶ ꓗꓪ ꓪꓴ-ꓢ ꓐꓯ ꓘꓶꓽ ꓗꓪ ꓠꓬ ꓕꓶˍ ꓟ ꓟꓲ ꓠꓯ ꓗꓪ ꓜꓰꓽˍ ꓟ ꓦꓲ ꓟꓽ ꓙꓳ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓟꓲ ꓠꓯ ꓗꓪ ꓥꓳ ꓡꓳꓸ ꓖꓴ ꓟꓽ ꓙꓳˍ꓿ ꓟꓲ ꓠꓯ ꓗꓪ ꓟ ꓠꓬ ꓣꓳ ꓢꓯꓸ ꓔꓬ ꓟ ꓦꓬꓼ ꓠꓬꓲ ꓕꓲ ꓕꓳ ꓤ ꓗꓪ ꓣꓳ ꓢꓯꓸ ꓔꓬ ꓟ ꓦꓬꓼ ꓠꓬꓲ ꓕꓯ ꓡꓰ ꓣꓱꓽ ꓬꓯꓼˍ ꓟ ꓥꓳ ꓐꓰ ꓣꓳ ꓕꓱ ꓡꓱ ꓢꓷꓸ ꓪˍ ꓟ ꓥ ꓪ꓿ ꓖꓳ ꓟ ꓑꓶꓸ ꓓꓴ ꓬꓲꓻ ꓧꓪꓽ ꓪꓴ-ꓢ ꓠꓬ ꓣꓳ ꓥꓳ ꓡꓳꓸ ꓖꓴ ꓥ ꓠꓬꓲ ꓣꓳ ꓥꓳ ꓡꓳꓸ ꓖꓴ ꓬꓲ ꓚꓰ ꓥ ꓠꓬꓲ ꓣꓳ ꓦ ꓡꓱ ꓔꓬ ꓟ ꓥꓳ꓿ ꓟꓽ ꓦ ꓡꓱ ꓟꓽ ꓓ ꓫꓵꓻ ꓤ ꓧꓪ ꓤ ꓐꓴ꓿ ꓮ ꓠꓬꓲ ꓥꓳ ꓡꓳꓸ ꓓꓴ ꓬꓲ ꓚꓰ ꓥ ꓟꓲ ꓖꓳ ꓡꓱ ꓥꓳ꓿ ꓔꓯ ꓞꓳ ꓟꓳ ꓒ ꓡꓰ ꓬꓲ ꓪꓽ ꓘꓴ ꓘꓶꓽ ꓗꓪ ꓡꓰ ꓐꓯˍ ꓐꓰ ꓠꓬ ꓥꓪ ꓞꓲꓼ ꓣꓳ ꓕꓯ ꓡꓰ ꓠꓴ ꓠꓬ ꓥꓪ ꓦ ꓡꓱ ꓖꓴ ꓥꓳ꓿ ꓫꓵꓻ ꓤ ꓧꓪ ꓤ ꓐꓴ ꓠꓬꓲꓸ ꓠꓬꓲ ꓣꓳ ꓮ ꓒꓴꓽ ꓮ ꓑ ꓮ ꓒꓲꓽ ꓠꓬ ꓦ ꓡꓱ ꓟꓽ ꓦ ꓡꓱ ꓪ ꓣꓳ ꓟꓽ ꓢꓷꓸ ꓥ꓿ ꓥ ꓠꓬ ꓣꓳ ꓕꓲ ꓕꓱ ꓤ ꓐꓯ ꓠꓲ ꓣꓳ ꓮ ꓑ ꓮ ꓬꓽ ꓥ꓾ ꓣꓳ ꓮ ꓑ ꓮ ꓬꓽ ꓮ ꓐꓽ ꓮ ꓟ ꓐꓴ ꓕꓲ ꓜꓶꓻ ꓡꓰ ꓕꓲ ꓜꓶꓻ ꓦ ꓡꓱ ꓩꓴ ꓡ ꓟ ꓥꓳ꓿ ꓠꓬꓲꓸ ꓠꓬꓲ ꓣꓳ ꓜꓶꓻ ꓗꓪ ꓛꓲ ꓡꓳ꓿ ꓣꓳ ꓜꓶꓻ ꓗꓪ ꓛꓲ ꓡ ꓟ ꓡꓰ ꓟꓽ ꓞꓲ ꓠꓬꓲꓸ ꓠꓬꓲ ꓣꓳ ꓤ ꓣꓳ ꓠꓱ ꓖꓶ ꓥꓳ꓿ ꓝꓮꓲ ꓟꓽ ꓞꓲ ꓣꓳ ꓡꓲ ꓑ ꓡꓲ ꓟ ꓙꓳ ꓢꓴ ꓖꓶ ꓥꓳ꓿ ꓕꓲ ꓜꓶꓻ ꓕꓲ ꓜꓶꓻ ꓦ ꓡꓱ ꓖꓴ ꓥ ꓟ ꓑꓶꓸ ꓓꓴ꓾ ꓕꓲ ꓜꓶꓻ ꓕꓲ ꓜꓶꓻ ꓣꓳ ꓥꓳ ꓡꓳꓸ ꓖꓴ ꓥ ꓟ ꓑꓶꓸ ꓓꓴ ꓣꓳ ꓬꓲ ꓔꓯ ꓦ ꓡꓱ ꓟ ꓥ ꓪ ꓐꓯ ꓟ ꓣꓳ ꓕꓽ ꓟꓲ ꓡꓲ ꓝꓲ꓿ 1 ꓒꓲ-ꓕꓲ-ꓕꓳ 1 ꓕꓱ 21 ꓝꓲꓸ꓾ 1 ꓒꓲ-ꓕꓲ-ꓕꓳ 1 ꓕꓱ 21 ꓝꓲꓸ ꓗꓪ ꓪꓴ-ꓢ ꓡꓰ ꓫꓵꓻ ꓗꓪ ꓐꓰ ꓢꓯꓸ ޔꯦ ꓡ ꓝꓲ ꓢꓲ ꓟꓲ ꓓꓳꓽ ꓖꓶ ꓗꓷ ꓢꓴ ꓕꓱ ꓕꓲ ꓣꓳ ꓗꓪ ꓐꓰ ꓪꓴ-ꓢ ꓠꓯꓸ ꓙꓰ ꓗꓷꓳ ꓐꓯˍ ꓡꓳ꓿ ꓫꓵꓻ ꓤ ꓧꓪ ꓤ ꓐꓴ ꓥ ꓡꓳ꓿ ꓪꓴ-ꓢ ꓡꓰ ꓫꓵꓻ ꓗꓪ ꓐꓰ ꓢꓯꓸ ޔꯦ ꓡ ꓝꓲ ꓢꓴ ꓟꓲ ꓓꓳꓽ ꓖꓶ ꓗꓷ ꓢꓴ ꓖꓳ ꓕꓲ ꓣꓳ ꓠꓬ ꓮꓽ ꓟ ꓥ꓿ ꓬꓰ-ꓢꓴ ꓙꓲ-ꓢꓴ ꓥꓳ꓿ ꓖꓳ ꓟ ꓠꓴ ꓬꓰ-ꓢꓴ ꓙꓲ-ꓢꓴ ꓕꓱ ꓕꓲ ꓣꓳ ꓗꓪ ꓐꓰ ꓟꓲ ꓓꓳꓽ ꓖꓶ ꓗꓷ ꓢꓴ ꓬꓰ-ꓢꓴ ꓕꓱ ꓕꓲ ꓣꓳ ꓗꓪ ꓐꓰ ꓣꓳ ꓠꓬ ꓪꓴ-ꓢ ꓔꓯ ꓙꓲ ꓟꓶ ꓡꓰ ꓢꓴ ꓥꓳ꓾ ꓪꓴ-ꓢ ꓔꓯ ꓦ ꓡꓱ ꓟꓶ ꓡꓰ ꓢꓴ ꓥ ꓪ꓿ ꓖꓳ ꓟ ꓑꓶꓸ ꓓꓴ ꓚꓳ ꓐꓳ ꓮ ꓡꓲ ꓐꓳ ꓔ꓿ ꓖꓳ ꓟ ꓑꓶꓸ ꓓꓴ ꓕꓱ ꓗꓪ ꓠꓴ ꓪꓽ ꓙꓲ ꓠꓲꓹ ꓐꓰ ꓥꓳ ꓡꓳꓸ ꓓꓴ ꓠꓬ ꓪꓴ-ꓢ ꓠꓯꓸꓼ ꓗꓪ ꓡꓰ ꓥ ꓡꓳ ꓐꓰ ꓐꓯˍ ꓡꓳ꓿ ꓖꓳ ꓠꓬꓲ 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 ꓣꓳ ꓙꓲ ꓠꓲꓹ ꓣꓳ ꓥꓳ ꓡꓳꓸ ꓖꓴ ꓕꓱ ꓟ ꓠꓬ ꓪꓴ-ꓢ ꓠꓯꓸꓼ ꓗꓪ ꓡꓰ ꓥ ꓡꓳ꓿ ꓫꓵꓻ ꓤ ꓧꓪ ꓤ ꓐꓴ ꓠꓱꓸ ꓐꓯ ꓠꓯꓸ ꓘꓴꓽ ꓗꓪ ꓣꓳ ꓙꓲ ꓠ ꓔꓳꓸ ꓫꓵꓽ ꓟꓽ ꓙꓳ꓿ ꓥꓳ ꓡꓳꓸ ꓠ ꓔꓳꓸ ꓫꓵꓽ ꓟꓽ ꓙꓳ꓿ ꓣꓳ ꓙꓲ ꓠꓲꓹ ꓐꓰ ꓣꓳ ꓥꓳ ꓡꓳꓸ ꓓꓴ ꓓꓽ ꓟ ꓠꓬ ꓪꓴ-ꓢ ꓠꓯꓸꓼ ꓗꓪ ꓡꓰ ꓥ꓿ ꓫꓵꓻ ꓤ ꓧꓪ ꓤ ꓐꓴ ꓮ ꓡꓲ ꓕꓲ ꓟꓴꓽ ꓗꓪ ꓛꓲ ꓢꓴ ꓥ ꓟꓲ ꓠꓴ ꓥꓳ ꓡꓳꓸ ꓟ ꓕꓱ ꓟ ꓠꓬ ꓮꓽ ꓟ ꓔꓯ ꓥꓳ ꓡꓳꓸ ꓔ꓿ ꓕꓲ ꓞꓲꓼ ꓕꓲ ꓑ ꓡꓳꓹ ꓬꓲ ꓗꓪ ꓛꓲ ꓥꓳ ꓡꓳꓸ ꓖꓴ ꓕꓱ ꓟ ꓠꓽ ꓣꓳ ꓐꓹ ꓐ ꓪꓴ-ꓢ ꓔꓲ ꓕꓲ ꓣꓳ ꓡꓰ ꓥꓳ ꓐꓰ ꓣꓳ ꓕꓱ ꓡꓱ ꓙꓻ ꓡꓯꓽ ꓘꓳ ꓠꓲꓹ ꓫꓵˍ ꓡꓳ꓿ ꓫꓵꓻ ꓤ ꓧꓪ ꓤ ꓐꓴ ꓢꓯꓼ ꓖꓶ ꓪ ꓖꓶ ꓡꓯꓽ ꓘꓳˍ ꓥꓳ꓿ ꓬꓰ-ꓡꓲ-ꓟꓲ ꓕꓳ 17 ꓕꓱ 7 ꓝꓲꓸ ꓐꓰ 8 ꓝꓲꓸ ꓗꓪ ꓬꓲ ꓧꓪꓽ ꓧꓪꓽ ꓥꓪ ꓔꓯ ꓦ ꓡꓱ ꓢꓲ ꓥꓳ ꓡꓳꓸ ꓢꓴ ꓠꓬ ꓶꓼ ꓙꓳ ꓫꓱꓹ ꓙꓳˍ ꓡꓳ꓿ ꓫꓵꓻ ꓤ ꓧꓪ ꓤ ꓐꓴ ꓮꓸ ꓫꓵ ꓑꓶꓸ ꓓꓴ ꓬꓲ ꓧꓪꓽ ꓪꓴ-ꓢ ꓥꓪ ꓔꓯ ꓦ ꓡꓱ ꓢꓴ ꓠꓬ ꓮꓸ ꓫꓵ ꓑꓶꓸ ꓓꓴ ꓶꓼ ꓙꓳ ꓫꓱꓹ ꓙꓳˍ꓿ ꓚꓴ ꓑꓳꓸ ꓣꓳ ꓡꓯꓼ ꓫꓵ ꓵ ꓠꓬꓲˍ ꓕꓯ ꓠꓬ ꓬꓲ ꓧꓪꓽ ꓪꓴ-ꓢ ꓔꓯ ꓦ ꓡꓱ ꓢꓴ ꓦ ꓡꓱ ꓢꓲ ꓥꓳ ꓡꓳꓸ ꓢꓴ ꓠꓬ ꓶꓼ ꓙꓳ ꓫꓱꓹ ꓙꓳˍ ꓡꓳ ꓐꓯˍ ꓟ ꓔꓯ ꓣꓳ ꓓꓴꓽ ꓙꓽ ꓠꓬꓲˍ ꓕꓯ ꓬꓲ ꓠꓬ ꓬꓲꓻ ꓙꓬ ꓘꓶꓽ ꓗꓪ ꓣꓱꓽ ꓞꓹ ꓟ ꓥ꓾ ꓣꓱꓽ ꓞꓹ ꓟ ꓬꓲ ꓚꓰ ꓠꓬ ꓬꓲ ꓙꓬ ꓘꓶꓽ ꓗꓪ ꓛꓱꓹ ꓓꓴꓽ ꓡꓰˍ ꓟ ꓢꓲꓹ ꓜꓲ ꓡꓰ ꓐꓰ ꓗꓹ ꓥ ꓕꓱ ꓡꓱ ꓐꓯˍ ꓥ꓿ ꓮ ꓡꓲ ꓠꓬꓲ ꓬꓲ ꓙꓬ ꓘꓶꓽ ꓗꓪ ꓥꓳ꓾ ꓬꓲ ꓚꓰ ꓠꓬ ꓬꓲ ꓙꓬ ꓘꓶꓽ ꓗꓪ ꓥ ꓠꓬ ꓢꓲꓹ ꓜꓲ ꓠꓬ ꓬꓲ ꓙꓬ ꓘꓶꓽ ꓗꓪ ꓣꓱꓽ ꓔꓬ ꓢꓲ ꓬꓲ ꓚꓰ ꓠꓬ ꓠꓯꓺ ꓬꓲ ꓘꓶꓽ ꓗꓪ ꓛꓱꓹ ꓓꓴꓽ ꓡꓰ ꓢꓲ ꓡꓰˍ ꓟ ꓢꓲꓹ ꓜꓲ ꓖꓳ ꓕꓲ ꓜꓲ ꓠꓬ ꓮ ꓕꓯ ꓥ ꓟꓲ ꓬꓲ ꓒꓬꓽ ꓠꓲꓹ ꓛꓲ ꓛꓲ ꓗꓹ ꓠꓬꓲ ꓙꓳ ꓟꓽ ꓛꓲ ꓥꓳ꓿ ꓟꓴꓽ ꓘꓴꓽ ꓘꓹ ꓡꓰ ꓐꓯˍ ꓟꓲ ꓙꓽ ꓫꓸ ꓟꓽ ꓛꓲ꓾ ꓬꓲ ꓢꓶꓽ ꓓꓱꓼˍ ꓟ ꓟꓲ ꓟꓽ ꓠꓽ ꓡꓰ ꓔꓯ ꓬꓲ-ꓡꓲ-ꓟꓲ ꓕꓳ ꓗꓪ ꓕꓱ ꓡꓱ ꓐꓯ ꓔ꓿ ꓐꓯ ꓠꓲꓹ ꓫꓵˍ ꓟ ꓬꓲ ꓚꓰ ꓕꓱ ꓟ ꓠꓬ ꓠꓬꓲꓸ ꓠꓬꓲ ꓠꓴ ꓥꓪ ꓮ ꓡꓲ ꓕꓱ ꓥ ꓟꓲ ꓪꓴ-ꓢ ꓠꓯꓸꓼ ꓗꓪ ꓦ ꓡꓱ ꓔꓬ ꓢꓴ ꓥꓳ꓿ ꓪꓴ-ꓢ ꓠꓯꓸꓼ ꓗꓪ ꓥꓳ ꓡꓳꓸ ꓓꓴ ꓥꓳ ꓡꓳꓸ ꓖꓴ ꓬꓰ ꓔꓬ ꓢꓴ ꓖꓳ ꓕꓲ ꓣꓳ ꓠꓬ ꓬꓲ ꓔꓯ ꓦ ꓡꓱ ꓢꓴ ꓖꓳ ꓕꓲ ꓣꓳ ꓠꓬ ꓮ ꓡꓲ ꓡꓳ ꓫꓵꓽ ꓦꓬꓼ ꓠꓬꓲ ꓑꓲ ꓡ ꓡ ꓐꓯˍ ꓟꓲ ꓓꓵꓽ ꓙꓽ ꓫꓸ ꓟꓽ ꓛꓲ꓿ ꓮꓸ ꓫꓵ ꓑꓶꓸ ꓓꓴ ꓣꓳ ꓪꓴ-ꓢ ꓠꓬ ꓣꓳ ꓐꓰ ꓔꓬ ꓟ ꓑꓶꓸ ꓓꓴ ꓣꓳ ꓬꓲ ꓔꓯ ꓦ ꓡꓱ ꓔꓬ ꓟ ꓑꓶꓸ ꓓꓴ ꓠꓬꓲ ꓔꓯ ꓟꓵꓽ ꓘꓳꓽ ꓘꓹ ꓡꓰ ꓥ ꓟꓲ ꓙꓽ ꓫꓸ ꓟꓽ ꓛꓲ꓾ ꓬꓲ ꓢꓶꓽ ꓓꓱꓼˍ ꓟ ꓟꓲ ꓟꓽ ꓠꓽ ꓡꓰ꓿ ꓢꓲ ꓒꓽ ꓠꓯꓸꓼ ꓗꓪ ꓥꓳ ꓡꓳꓸ ꓖꓴ ꓬꓰ ꓢꓴ ꓬꓲ ꓔꓯ ꓦ ꓡꓱ ꓕꓶꓻ ꓞꓹ ꓢꓴ ꓠꓬ ꓢꓲ ꓒꓽ ꓠꓯꓸꓼ ꓗꓪ ꓮ ꓕꓯˍ ꓟꓲ ꓠꓲꓹ ꓛꓵꓽ ꓛꓵꓽ ꓗꓹ ꓟ ꓡꓰ ꓐꓰ ꓗꓹ ꓛꓲˍ ꓟ ꓠꓲꓹ ꓘꓪ ꓫꓵˍ ꓟ ꓟꓶ ꓡꓰ ꓢꓴ ꓥꓳ ꓐꓰ ꓟꓸ ꓟꓲ ꓕꓱ ꓟ ꓗꓪ ꓐꓰ ꓕꓱ ꓡꓰ ꓣꓳ ꓔꓯ ꓕꓱ ꓡꓰ ꓟꓸ ꓖꓶ ꓡ ꓥ꓿ ꓟꓴ ꓗꓪ ꓕꓳ 31 ꓕꓱ 24 ꓝꓲ ꓬꓳ ꓧꓪꓽ ꓔꓯ ꓥꓳ ꓡꓳꓸ ꓢꓴ ꓐꓴ ꓢꓯꓼ ꓙꓳ ꓙꓳ ꓐꓰ ꓔꓬ ꓢꓲ ꓠꓴ ꓪꓽ ꓠꓲꓹ ꓟ ꓕꓼ ꓣꓳ ꓡꓰ ꓝꓲ꓿ ꓮ ꓠꓯ ꓫꓵꓽ ꓤ ꓧꓪ ꓤ ꓐꓴ ꓬꓳ ꓧꓪꓽ ꓪꓴ-ꓢ ꓔꓯ ꓥꓳ ꓡꓳꓸ ꓢꓴ ꓐꓴ ꓮ ꓡꓲ ꓕꓲ ꓣꓳ ꓥ ꓟꓲ ꓢꓯꓼ ꓙꓳ ꓙꓳ ꓐꓰ ꓔꓬ ꓠꓲꓹ ꓪꓴꓽ ꓪꓴꓽ ꓐꓰ ꓔꓬ ꓥ ꓠꓲꓹ ꓟ ꓟꓲ ꓕꓼ ꓣꓳ ꓡꓰ ꓔꓯ ꓧꓪ ꓔꓯ ꓧꓪ ꓫꓬꓼ ꓧꓪ ꓤ ꓐꓴ ꓠꓲꓹ ꓟ ꓣꓳ ꓓꓴ ꓙꓳˍ ꓟ ꓟꓽ ꓙꓳˍ ꓟ ꓥ ꓟꓽ ꓘꓶꓸ ꓙꓳˍ ꓟ ꓣꓳ ꓔꓯ ꓔꓲ ꓫꓵꓽ ꓫꓵꓽ ꓔꓳꓹ ꓜꓳꓽ ꓡ ꓕꓯ ꓥ ꓠꓯ ꓙꓽ ꓫꓸ ꓓꓴ ꓬꓲ ꓫꓵꓽ ꓬꓲ ꓙꓰ ꓠꓸ ꓤ ꓒꓬꓽ ꓤ ꓐꓯ ꓡꓱꓸ ꓐꓯ ꓟꓽ ꓥ꓿ ꓟꓲ ꓦꓲ ꓕꓳ ꓥꓳꓽ ꓙꓱꓽˍ ꓟ ꓐꓯ ꓡꓱꓸ ꓐꓯ ꓕꓲ ꓣꓳ ꓔꓯ ꓕꓲ ꓧꓪꓹ ꓕꓲ ꓧꓪꓹ ꓕꓲ ꓧꓪꓹ ꓕꓲ ꓡꓰ ꓚꓳ ꓛꓲ ꓡ ꓟ ꓙꓳˍ ꓥ꓿ ꓫꓵꓽ ꓤ ꓧꓪ ꓤ ꓐꓴ ꓖꓳ ꓡꓱ ꓥ ꓟꓲ ꓠꓬꓲꓸ ꓠꓬꓲ ꓢꓲ ꓒꓽ ꓔꓯ ꓦ ꓡꓱ ꓔꓬ ꓢꓴ ꓥꓳ ꓡꓳꓸ ꓔꓬ ꓢꓴ ꓠꓬ ꓮ ꓡꓲ ꓐꓯ ꓢꓯꓼ ꓙꓳ ꓙꓳ ꓔꓬ ꓕꓽ ꓙꓽ ꓫꓸ ꓪꓴ-ꓢ ꓥꓪ ꓔꓬ ꓡꓳ ꓐꓯˍ ꓟ ꓡꓰ ꓐꓰ ꓕꓱ ꓗꓪ ꓕꓽ ꓙꓽ ꓫꓸ ꓠꓲꓹ ꓟ ꓖꓶ ꓕꓽ ꓣꓳ ꓡꓰ ꓝꓲ꓿ ꓕꓲ ꓧꓪꓹ ꓧꓪ ꓠꓲꓹ ꓟ ꓣꓳ ꓮꓸ ꓫꓵ ꓑꓶꓸ ꓓꓴ ꓪꓴ-ꓢ ꓥꓪ ꓔꓯ ꓟꓽ ꓟꓳꓻ ꓒ꓾ ꓪꓴ-ꓢ ꓥꓪ ꓔꓯ ꓟꓽ ꓬꓲꓼ ꓙ ꓒ꓾ ꓥꓪ ꓔꓯ ꓘꓶꓸ ꓢꓴ ꓝꓲˍ ꓟ ꓔꓯ ꓘꓶꓸ ꓫꓸ ꓙꓵˍ ꓟ ꓓꓵꓽ ꓙꓽˍ ꓡꓳ꓿ ꓫꓵꓽ ꓧꓪ ꓤ ꓐꓴ ꓥꓪ ꓥ ꓟꓲ ꓕꓲ ꓧꓪꓹ ꓕꓲ ꓧꓪꓹ ꓕꓲ ꓓꓵꓽ ꓙꓽˍ ꓥ꓿ ꓫꓵꓽ ꓤ ꓧꓪ ꓤ ꓐꓴ ꓖꓳ ꓡꓱ ꓥ ꓟꓲ ꓠꓬꓲꓸ ꓠꓬꓲ ꓪꓴ-ꓢ ꓔꓯ ꓦ ꓡꓱ ꓢꓴ ꓬꓲ ꓤ ꓬꓲ ꓠꓱ ꓔꓯ ꓠꓬ ꓪꓴ-ꓢ ꓠꓬ ꓣꓳ ꓐꓰ ꓔꓬ ꓟ ꓑꓶꓸ ꓓꓴ ꓣꓳ ꓦ ꓡꓱ ꓐꓳ ꓖꓴ ꓣꓳ ꓪꓽ ꓪꓴꓽ ꓘꓳꓹ ꓖꓴ ꓥꓳ ꓣꓳ ꓥꓳ ꓡꓳꓸ ꓖꓴ ꓪꓴ-ꓢ ꓙꓳˍ ꓟ ꓑꓶꓸ ꓓꓴ ꓫꓵꓻ ꓤ ꓧꓪ ꓤ ꓐꓴ ꓮ ꓡꓲ ꓕꓲ ꓟꓴꓽ ꓗꓪ ꓛꓲ ꓢꓴ ꓥ ꓟꓲ ꓠꓲꓹ ꓟ ꓕꓽ ꓣꓳ ꓡꓰ ꓝꓲ ꓢꓲ ꓒꓽ ꓠꓯꓸꓼ ꓗꓪ ꓢꓯꓼ ꓙꓳ ꓙꓳ ꓐꓰ ꓖꓴ ꓡꓰ ꓔꓬ ꓓꓴ ꓬꓰ ꓡꓯ ꓐꓯ ꓓꓴ ꓟ ꓕꓱ ꓟ ꓬꓲ ꓪꓴꓸ ꓕꓲ ꓘꓶꓽ ꓠꓬꓲꓽ ꓘꓶꓽ ꓕꓲ ꓘꓶꓽ ꓗꓪ ꓠꓬ ꓬꓲ ꓧꓪꓽ ꓪꓴ-ꓢ ꓔꓯ ꓦ ꓡꓱˍ ꓟ ꓬꓲ ꓑꓶꓸ ꓠꓬ ꓣꓳ ꓔꓯ ꓬꓲ ꓙ ꓢꓴ ꓥ ꓠꓬꓲ ꓦ ꓡꓱˍ ꓟ ꓥꓳ꓿ ꓟꓴꓽ ꓖꓪ ꓕꓳ 118 ꓕꓱ 7 ꓝꓲꓸ ꓗꓪ ꓬꓲ ꓧꓪꓽ ꓪꓴ-ꓢ ꓠꓬ ꓣꓳ ꓕꓲ ꓛꓱꓽ ꓗꓪ ꓔꓬ ꓡꓳ꓿ ꓮ ꓕꓯˍ ꓟꓲ ꓣꓳ ꓐꓰ ꓔꓬ ꓡꓳ꓿ ꓥꓪ ꓔꓯ ꓠꓲꓹ ꓜꓴ ꓢꓴ ꓫꓴꓹ ꓡꓰˍ ꓟ ꓔꓯ ꓥꓪ ꓟꓳꓻ ꓪ ꓥꓳ ꓐꓯˍ ꓡꓳ꓿ ꓬꓲ ꓧꓪꓽ ꓪꓴ-ꓢ ꓠꓬ ꓣꓳ ꓕꓲ ꓛꓱꓽ ꓗꓪ ꓮ ꓕꓯˍ ꓟꓲ ꓔꓬ ꓡꓳ꓿ ꓕꓱ ꓥꓪ ꓔꓯ ꓠꓲꓹ ꓜꓴ ꓢꓴ ꓫꓴꓻ ꓡꓰˍ ꓟ ꓔꓯ ꓥꓪ ꓟꓳꓻ ꓪ ꓥꓳ꓿ ꓬꓲ ꓧꓪꓽ ꓪꓴ-ꓢ ꓠꓬ ꓣꓳ ꓕꓲ ꓛꓱꓽ ꓗꓪ ꓔꓬ ꓢꓲ ꓮ ꓡꓲ ꓡꓳ ꓫꓵꓽ ꓣꓳ ꓔꓳꓹ ꓜꓳꓽ ꓡ ꓐꓯˍ ꓟꓲ ꓬꓲ ꓧꓪꓽ ꓪꓴ-ꓢ ꓠꓬ ꓣꓳ ꓔꓯ ꓔ ꓙ ꓬꓲ ꓙ ꓢꓴ ꓥꓳ ꓐꓰ ꓠꓴ ꓥꓪ ꓮ ꓡꓲ ꓕꓲ ꓥ ꓟꓲ ꓠꓲꓹ ꓟ ꓪ ꓕꓽ ꓟꓲ ꓡꓰ ꓝꓲ꓿ ꓮ ꓡꓲ ꓠꓬꓲ ꓕꓲ ꓗꓪ ꓠꓲꓹ ꓜꓴ ꓢꓴ ꓫꓴꓻ ꓡꓰˍ ꓟ ꓔꓯ ꓟꓳꓸ ꓣꓳ ꓟꓳꓻ ꓪ ꓥꓳ ꓐꓯˍ ꓟ ꓐꓰ ꓕꓲ ꓡꓰ ꓣꓳ ꓓꓴꓽ ꓙꓽ ꓠꓬꓲˍ ꓕꓯ ꓠꓬ ꓕꓲ ꓗꓪ ꓝꓮꓲ ꓟꓽ ꓞꓲ ꓖꓳ ꓗꓪ ꓠꓲꓹ ꓜꓴ ꓢꓴ ꓫꓴꓻ ꓡꓰˍ ꓟ ꓔꓯ ꓟꓳꓸ ꓐꓯ ꓕꓯ ꓠꓬꓲꓸ ꓠꓬꓲ ꓬꓲ-ꓢꓷ-ꓡꓰ ꓥ ꓬꓲ-ꓢꓷ-ꓡꓰ ꓐꓴ ꓔꓯ ꓛꓴꓽ ꓙꓳ ꓢꓴ ꓠꓬ ꓐꓶꓽ ꓞꓳ ꓥ ꓡꓳ꓿ ꓖꓳ ꓡꓱ ꓥ ꓟꓲ ꓠꓬꓲꓸ ꓠꓬꓲ ꓠꓬꓲꓸ ꓠꓬꓲ ꓣꓳ ꓔꓯ ꓛꓴꓽ ꓙꓳ ꓢꓴ ꓠꓬ ꓟ ꓥ ꓢ-ꓓꓯ ꓠꓲꓽ ꓪ ꓔꓲ ꓥ ꓡꓳ꓿ ꓫꓬꓹ ꓧꓪ ꓤ ꓐꓴ ꓖꓳ ꓡꓱ ꓡ ꓐꓯˍ ꓟꓲ ꓕꓲ ꓗꓪ ꓟꓴꓽ ꓗꓪ ꓕꓳ 54 ꓕꓱ 4 ꓝꓲꓸ 5 ꓝꓲꓸ ꓗꓪ ꓪꓴ-ꓢ ꓠꓴ ꓠꓬ ꓥꓪ ꓔꓯ ꓬꓰ ꓙ ꓔ ꓙ ꓢꓴ ꓥ ꓡꓳ ꓐꓯˍ ꓡꓳ꓿ ꓠꓴ ꓡꓰ ꓥꓪ ꓔꓯ ꓛꓴꓽ ꓙꓳ ꓢꓴ ꓔꓯ ꓪꓽ ꓛꓴꓽ ꓚꓱꓹ ꓖꓶˍ ꓥꓳ꓿ ꓠꓴ ꓔꓱꓹˍ ꓟ ꓡꓰ ꓬꓲ ꓪꓽ ꓔꓯ ꓟꓶꓽ ꓬꓰ ꓝꓲˍ ꓥꓳ ꓐꓰ ꓐꓯˍ ꓡꓳ꓿ ꓫꓵꓻ ꓤ ꓧꓪ ꓤ ꓐꓴ ꓥ ꓡꓳ꓿ ꓪꓴ-ꓢ ꓠꓬ ꓣꓳ ꓔꓯ ꓬꓰ ꓙ ꓔ ꓙ ꓢꓴ ꓥꓳ꓿ ꓕꓲ ꓧꓪꓹ ꓕꓲ ꓧꓪꓹ ꓕꓲ ꓧꓪꓹ ꓕꓲ ꓧꓪꓹ ꓬꓰ ꓙ ꓟ ꓟꓽ ꓥ꓿ ꓫꓵꓻ ꓤ ꓧꓪ ꓤ ꓐꓴ ꓣꓳ ꓔꓳꓹ ꓜꓳꓽˍ ꓟ ꓥ ꓕ ꓑꓳ ꓮ ꓕꓯˍ ꓟꓲ ꓣꓳ ꓐꓰ ꓔꓬ ꓢꓲ ꓣꓳ ꓔꓯ ꓬꓰ ꓙ ꓔ ꓙ ꓢꓴ ꓥꓳ ꓐꓯˍ ꓟ ꓣꓳ ꓕꓽ ꓟꓲ ꓡꓰ ꓝꓲ꓿ ꓥ ꓠꓬ ꓣꓳ ꓔꓯ ꓛꓴꓽ ꓙꓳ ꓢꓴ ꓔꓯ ꓥ ꓟꓲ ꓬꓲ ꓧꓪꓽ ꓪꓴ-ꓢ ꓡꓰ ꓚꓱꓹ ꓙ ꓪꓽ ꓛꓴꓽ ꓚꓱꓹ ꓖꓶˍ ꓥꓳ꓿ ꓬꓲ ꓔꓱꓹˍ ꓟ ꓡꓰ ꓬꓲ ꓪꓽ ꓔꓯ ꓮ ꓡꓲ ꓐꓯ ꓟꓶꓽ ꓬꓲ ꓝꓲˍ ꓥꓳ ꓕꓱ ꓡꓱ ꓐꓯˍ꓿ ꓝꓮꓲ ꓟꓽ ꓞꓲ ꓕꓱ ꓗꓪ ꓬꓲ-ꓢ-ꓬ ꯊꓳꓽ 41 ꓕꓱ 10 ꓝꓲꓸ ꓗꓪ ꓠꓬ ꓥꓪ ꓠꓬ ꓠꓴ ꓪꓽ ꓐꓰ ꓔꓬ ꓠꓬꓲ ꯊꓽ ꓙꓳ ꓥꓪ ꓠꓽ ꓠꓴ ꓪꓽ ꓪꓴ-ꓢ ꓥꓳ꓿ ꓠꓴ ꓪꓽ ꓔꓯ ꓢꓯꓼ ꓧꓳꓽ ꓖꓶ ꓢꓲ ꓬꓰ ꓙ ꓥꓳ꓿ ꓠꓴ ꓪꓽ ꓔꓯ ꓡꓳꓸ ꓙ ꓔ ꓙ ꓥꓳ꓿ ꓫꓵꓽ ꓤ ꓧꓪ ꓤ ꓐꓴ ꓬꓲ ꓧꓪꓽ ꓪꓴ-ꓢ ꓠꓬ ꓮ ꓕꓯˍ ꓟꓲ ꓣꓳ ꓐꓰ ꓔꓬ ꓥꓳ꓿ ꓠꓴ ꓪꓽ ꓕꓽ ꓙꓳ ꓥꓪ ꓠꓽ ꓪꓴ-ꓢ ꓥꓳ꓿ ꓮꓸ ꓫꓵ ꓑꓶꓸ ꓓꓴ ꓥꓪ ꓠꓽ ꓪꓴ-ꓢ ꓥꓳ ꓐꓯˍ꓿ ꓬꓲ ꓧꓪꓽ ꓪꓴ-ꓢ ꓠꓬ ꓮꓸ ꓫꓵˍ ꓟꓲ ꓐ ꓡ ꓢꓴ꓾ ꓮꓸ ꓫꓵ ꓥ ꓟꓲ ꓬꓲ ꓐ ꓡ ꓢꓴ ꓥ꓿ ꓮ ꓟ ꓑꓶꓸ ꓓꓴ ꓠꓬꓲ ꓠꓬꓲꓸ ꓠꓬꓲ ꓣꓳ ꓔꓯ ꓢꓯꓼ ꓪꓽ ꓖꓶ ꓢꓴˍ ꓐꓰ ꓣꓳ ꓔꓯ ꓡꓳꓸ ꓙ ꓢꓴ ꓥ ꓟꓲ ꓬꓲ ꓧꓪꓽ ꓪꓴ-ꓢ ꓥꓳ꓿ ꓮ ꓡꓲ ꓫꓵꓽ ꓣꓳ ꓦꓬꓼ ꓠꓬꓲ ꓗꓳꓸ ꓡ ꓐꓯˍ ꓟꓲ ꓫꓵꓽ ꓤ ꓧꓪ ꓤ ꓐꓴ ꓪꓴ-ꓢ ꓣꓳ ꓔꓯ ꓡꓳꓸ ꓙ ꓔꓬ ꓥ꓿ ꓘꓳ-ꓪꓲ ꓠꓻ ꓫꓵꓽ ꓟꓽ ꓐꓯ ꓥ꓿ ꓟꓲ ꓠꓯ ꓗꓪ ꓫꓸ ꓙꓰ ꓓꓴ ꓬꓲ ꓫꓵꓽ ꓬꓲ ꓙꓰ ꓟꓯꓼ ꓢꓰꓼ ꓡꓯꓽ ꓘꓳˍ ꓟ ꓥꓳ꓿ ꓟꓬ ꓑꓬ ꓓꓴ ꓙꓲ ꓣꓳ ꓓꓴ ꓐꓯ ꓖꓴ ꓟꓽ ꓓ꓿ ꓖꓳ ꓡꓱ ꓥ ꓟꓲ ꓬꓲ ꓧꓪꓽ ꓪꓴ-ꓢ ꓣꓳ ꓐꓰ ꓔꓬ ꓢꓲ ꓣꓳ ꓔꓯ ꓢꓯꓼ ꓪꓽ ꓧꓳꓽ ꓖꓶˍ ꓟ ꓗꓪ ꓐꓰ ꓣꓳ ꓔꓯ ꓡꓳꓸ ꓙˍ ꓟ ꓗꓪ ꓐꓰ ꓠꓬꓲꓸ ꓠꓬꓲ ꓣꓳ ꓕꓱ ꓡꓱ ꓧꓪꓸ ꓧꓪ ꓔꓬ ꓐ ꓡ ꓟ ꓕꓱ ꓟ ꓠꓽ ꓪꓴ-ꓢ ꓣꓳ ꓔꓯ ꓡꓳꓸ ꓙ ꓔ ꓙˍ ꓟ ꓗꓪ ꓐꓰ ꓥꓳ ꓐꓰ ꓣꓳ ꓕꓽ ꓟꓲ ꓡꓲ ꓝꓲ꓿ ꓦꓲ-ꓐꓬꓱ-ꓕꓳ 13 ꓕꓱ 6 ꓝꓲꓸ ꓗꓪ ꓦꓲ-ꓐꓬꓱ-ꓕꓳ 13 ꓕꓱ 6 ꓝꓲꓸ ꓗꓪ ꓢꓲ ꓒꓽ ꓠꓬ ꓥꓪ ꓔꓯ ꓬꓰ ꓙ ꓢꓴ ꓥ ꓠꓬꓲ ꓥꓪ ꓟꓽ ꓙꓳ꓿ ꓞꓳ ꓤ ꓡꓰ ꓥꓪ ꓔꓯ ꓮ ꓡꓲ ꓬꓰ ꓐ ꓡ ꓢꓰꓽ ꓐꓰ ꓠꓲꓹ ꓪꓴꓽ ꓪꓴꓽ ꓐꓯ ꓐ ꓡ ꓡꓳ꓿ ꓟꓴꓽ ꓗꓪ ꓕꓳ 118 ꓕꓱ 6 ꓝꓲꓸ ꓗꓪ ꓬꓲ ꓧꓪꓽ ꓠꓬ ꓥꓪ ꓕꓲ ꓛꓱꓽ ꓗꓪ ꓔꓬ ꓠꓬꓲ ꓥꓪ ꓟꓽ ꓙꓳ꓿ ꓞꓳ ꓤ ꓡꓰ ꓥꓪ ꓔꓯ ꓮ ꓡꓲ ꓬꓰ ꓐ ꓡ ꓢꓰꓽ ꓥ ꓡꓳ꓿ ꓫꓵꓽ ꓤ ꓧꓪ ꓤ ꓐꓴ ꓕꓱ ꓗꓪ ꓐꓯ ꓠꓲꓹ ꓫꓵˍ ꓟ ꓠꓬ ꓟꓲ ꓠꓯ ꓡ ꓞꓳ ꓠꓬ ꓣꓳ ꓧꓪ ꓗꓳꓹ ꓓꓵ ꓕꓲ ꓒꓳꓹ ꓔꓯ ꓠꓬ ꓢꓰꓼ ꓐ ꓡ ꓟꓶ ꓝꓲ ꓐ ꓡ꓿ ꓖꓳ ꓡꓱ ꓥ ꓟꓲ ꓦ ꓕꓲ ꓒꓳꓹ ꓔꓯ ꓠꓬ ꓟꓶ ꓝꓲ ꓟꓽ ꓐ ꓡ ꓢꓰꓼ ꓟꓽ ꓐ ꓡ꓿ ꓮ ꓠꓬꓲ ꓕꓱ ꓗꓪ ꓢꓯꓹ ꓕꓳ ꓗꓪ ꓶꓼ ꓓꓳ ꓫꓱꓹ ꓓꓳ ꓗꓪ ꓥ ꓟꓲ ꓐꓯ ꓕꓳ ꓗꓪ ꓥ ꓟꓲ ꓐꓯ ꓔ ꓥ꓿ ꓧꓪ ꓗꓳꓹ ꓓꓵ ꓶꓻ ꓟꓬ ꓔꓯ ꓢꓰꓼ ꓐ ꓡ ꓢꓴ ꓔꓯ ꓕꓽ ꓙꓳ꓿ ꓖꓳ ꓡꓱ ꓥ ꓟꓲ ꓦ ꓐꓰ ꓧꓪꓽ ꓖꓳ ꓓꓱ ꓔꓯ ꓟꓶꓽ ꓬꓰ ꓐ ꓡ ꓢꓴ ꓬꓲ ꓧꓪꓽ ꓪꓴ-ꓢ ꓔꓯ ꓡꓰ ꓐꓯˍ ꓙꓳ ꓠ ꓗꓹ ꓡꓳ꓿ ꓕꓱ ꓡꓱ ꓐꓯˍ ꓟ ꓫꓵꓽ ꓤ ꓧꓪ ꓤ ꓐꓴ꓿ ꓮ ꓡꓲ ꓠꓬꓲ ꓬꓲ ꓧꓪꓽ ꓪꓴ-ꓢ ꓠꓬ ꓣꓳ ꓔꓯ ꓔ ꓙ ꓢꓴ ꓥ ꓟ ꓑꓶꓸ ꓓꓴ ꓠꓬꓲꓸ ꓠꓬꓲ ꓟꓲ ꓠꓯ ꓗꓪ ꓐꓯ ꓠꓬ ꓣꓳ ꓙꓳ ꓟꓽ ꓛꓵ ꓠꓲꓹ ꓪꓴꓽ ꓪꓴ ꓔꓬ꓿ ꓬꓲ ꓧꓪꓽ ꓪꓴ-ꓢ ꓠꓬ ꓣꓳ ꓔꓯ ꓔ ꓙ ꓢꓴ ꓥꓳ꓾ ꓣꓳ ꓕꓲ ꓛꓱꓽ ꓗꓪ ꓔꓬ ꓢꓴ ꓥꓳ꓿ ꓡ ꓞꓳ ꓡꓲ ꓥ ꓟꓲ ꓣꓳ ꓔꓯ ꓮ ꓡꓲ ꓬꓰ ꓟꓽ ꓐ ꓡ꓿ ꓮ ꓡꓲ ꓕꓲ ꓞꓲꓼ ꓕꓲ ꓑ ꓡꓳꓸ ꓙ ꓔ ꓙ ꓢꓴ꓾ ꓕꓲ ꓞꓲꓼ ꓕꓲ ꓑ ꓬꓰ ꓙ ꓔ ꓙ ꓢꓴ ꓠꓬ ꓬꓲ ꓧꓪꓽ ꓪꓴ-ꓢ ꓥ ꓟ ꓑꓶꓸ ꓓꓴ꓾ ꓣꓳ ꓔꓯ ꓬꓰ ꓙ ꓢꓴ ꓥ ꓟ ꓑꓶꓸ ꓓꓴ ꓠꓬꓲ ꓬꓲ ꓔꓯ ꓦ ꓡꓱ ꓟ ꓥꓳ꓿ ꓕꓱ ꓟ ꓠꓬꓲꓽ ꓑꓶꓸ ꓕꓲ ꓑꓶꓸ꓾ ꓢ ꓑꓶꓸ ꓕꓲ ꓑꓶꓸ ꓗꓪ ꓠꓬ ꓣꓳ ꓑꓬ ꓠꓬꓹ ꓖꓴ ꓥ ꓠꓬꓲ ꓦ ꓡꓱˍ ꓟ ꓥꓳ꓿ ꓟꓴꓽ ꓗꓪ ꓕꓳ ꓶ 32 ꓕꓱ 7 ꓝꓲꓸ ꓗꓪ ꓠꓴ ꓠꓬ ꓥꓪ ꓑꓬ ꓠꓬꓹ ꓖꓴ ꓥ ꓡꓳ꓿ ꓠꓲꓹ ꓫꓸ ꓟꓬ ꓫꓸ ꓟ ꓗꓪ ꓐꓰ ꓠꓴ ꓡꓰ ꓥꓪ ꓔꓯ ꓫꓸ ꓙ ꓡꓳ꓿ ꓮ ꓟꓯ꓿ ꓬꓲ ꓧꓪ ꓪꓴ-ꓢ ꓠꓬ ꓣꓳ ꓫꓸ ꓑꓬ ꓖꓴ ꓥ ꓠꓬꓲ ꓠꓬꓲꓸ ꓠꓬꓲ ꓣꓳ ꓕꓲ ꓜꓶ ꓡꓰ ꓕꓲ ꓜꓶ ꓥꓳ꓿ ꓬꓲ ꓧꓪ ꓪꓴ-ꓢ ꓔꓯ ꓦ ꓡꓱˍ ꓟ ꓕꓱ ꓟ ꓠꓽ ꓣꓳ ꓫꓸ ꓑꓬ ꓖꓴ ꓥ ꓟ ꓑꓶꓸ ꓓꓴ ꓣꓳ ꓦ ꓡꓱ ꓔꓬ ꓟ ꓥꓳ꓿ ꓣꓳ ꓕꓽ ꓟꓲ ꓡꓰ ꓝꓲ ꓬꓲ ꓧꓪ ꓪꓴ-ꓢ ꓠꓬ ꓣꓳ ꓫꓸ ꓑꓬ ꓖꓴ ꓥ ꓟ ꓑꓶꓸ ꓓꓴ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓐꓯˍ ꓟꓲ ꓬꓲ ꓧꓪ ꓠꓯꓸ ꓗꓴ ꓗꓪ ꓣꓳ ꓫꓸ ꓑꓬ ꓖꓴ ꓟꓶˍ ꓟ ꓑꓶꓸ ꓓꓴ ꓙꓳ ꓟꓽ ꓛꓵ꓿ ꓝꓮꓲ ꓟꓽ ꓞꓲ ꓠꓲꓹ ꓫꓸ ꓟꓬ ꓫꓸ ꓟ ꓗꓪ ꓐꓰ ꓠꓴ ꓡꓰ ꓥꓪ ꓔꓯ ꓫꓸ ꓙ꓿ ꓫꓸ ꓙꓰ ꓓꓴ ꓬꓲ ꓫꓵꓽ ꓬꓲ ꓙꓰ ꓙꓲ ꓣꓳ ꓓꓴ ꓟꓬ ꓑꓬ ꓓꓴ ꓫꓸ ꓙꓰ ꓓꓴ ꓮ ꓡꓲ ꓡꓳ ꓫꓵꓽ ꓦꓬꓼ ꓠꓬꓲ ꓔꓳꓹ ꓜꓳꓽ ꓡ ꓐꓯˍ ꓟꓲ ꓬꓲ ꓧꓪ ꓪꓴ-ꓢ ꓠꓬ ꓣꓳ ꓔꓯ ꓫꓸ ꓙ ꓢꓴ ꓥꓳ ꓐꓰ ꓣꓳ ꓕꓽ ꓟꓲ ꓡꓰ ꓝꓲ꓿ ꓟꓴꓽ ꓗꓪ ꓕꓳ ꓶ 9 ꓕꓱ 9 ꓝꓲꓸ ꓗꓪ ꓬꓲ ꓧꓪ ꓠꓬ ꓠꓬꓲꓸ ꓞꓹ ꓢꓴ ꓐꓴ ꓧꓪꓸ ꓒꓱ ꓥ ꓡꓳ꓿ ꓫꓸ ꓙꓵˍ ꓟ ꓝꓲꓸ ꓐꓱ ꓶ ꓫꓸ ꓑꓬ ꓖꓴ ꓥ ꓡꓳ꓿ ꓮ ꓡꓲ ꓠꓬꓲ ꓫꓵꓽ ꓤ ꓧꓪ ꓤ ꓐꓴ ꓬꓲ ꓧꓪ ꓪꓴ-ꓢ ꓠꓬ ꓠꓬꓲꓸ ꓞꓹ ꓢꓴ ꓧꓪꓸ ꓒꓱ ꓥꓳ꓿ ꓧꓪꓸ ꓒꓱ ꓥꓳ ꓐꓯ ꓕꓯ ꓠꓬ ꓧꓪꓸ ꓒꓱ ꓗꓪ ꓔꓬ ꓢꓴ ꓥ ꓕ ꓑꓳꓸ ꓔꓯ ꓠꓬ ꓛꓴꓽ ꓙꓳ ꓢꓴ ꓥ ꓟꓲ ꓧꓪꓸ ꓡꓰ ꓟꓽ ꓓ꓿ ꓮꓸ ꓫꓵ ꓑꓶꓸ ꓓꓴ ꓧꓪꓸ ꓒꓱ ꓓꓽ ꓟ ꓙꓳˍ ꓟ ꓑꓶꓸ ꓓꓴ ꓥꓳ꓿ ꓠꓬꓲꓸ ꓠꓬꓲ ꓖꓳ ꓟ ꓡꓰ ꓐꓰ ꓥꓳ ꓣꓳ ꓧꓪꓸ ꓒꓱ ꓪꓴ-ꓢ ꓠꓯꓸꓼ ꓗꓪ ꓣꓳ ꓔꓬ ꓥꓳ ꓐꓯ ꓠꓬ ꓛꓴꓽ ꓙꓳ ꓢꓴ ꓬꓲ ꓫꓵꓽ ꓬꓲ ꓙꓰ ꓢ-ꓓꓯ ꓜꓻ ꓠꓬꓲ ꓓꓴ ꓬꓲ ꓫꓵꓽ ꓬꓲ ꓙꓰ ꓮ ꓡꓲ ꓫꓵꓽ ꓣꓳ ꓔꓳꓹ ꓜꓳꓽ ꓡ ꓐꓯˍ ꓟꓲ ꓧꓪꓸ ꓡꓰ ꓟꓽ ꓓ꓿ ꓮꓸ ꓫꓵ ꓑꓶꓸ ꓓꓴ ꓪꓴ-ꓢ ꓠꓯꓸꓼ ꓗꓪ ꓣꓳ ꓫꓸ ꓑꓬ ꓖꓴ ꓬꓰ ꓔꓬ ꓟ ꓑꓶꓸ ꓓꓴ ꓥꓳ꓿ ꓫꓸ ꓟ ꓝꓲꓸ ꓗꓪ ꓥ ꓟꓲ ꓫꓸ ꓑꓬ ꓖꓴ ꓥ ꓔꓯ ꓐꓯˍ ꓥ꓿ ꓮ ꓠꓬꓲ ꓠꓬꓲꓸ ꓠꓬꓲ ꓣꓳ ꓫꓸ ꓟ ꓝꓲꓸ ꓮ ꓡꓲ ꓡꓳ ꓫꓵꓽ ꓮ ꓡꓲ ꓥ ꓟꓲ ꓫꓸ ꓟ ꓝꓲꓸ ꓬꓲ ꓫꓵꓽ ꓬꓲ ꓙꓰ ꓟꓽ ꓔꓳꓹ ꓜꓳꓽ ꓟꓽ ꓗꓷ ꓡꓰ꓿ ꓖꓳ ꓡꓱ ꓥ ꓟꓲ ꓫꓸ ꓙꓰ ꓓꓴ ꓬꓲ ꓫꓵꓽ ꓬꓲ ꓙꓰ ꓔꓳꓹ ꓜꓳꓽˍ ꓟ ꓬꓲ ꓝꓲꓸ ꓬꓲ ꓝꓲꓸ ꓛꓲ ꓡ ꓕꓯ ꓬꓲ ꓝꓲꓸ ꓕꓱ ꓡꓱ ꓫꓵꓽ ꓐꓱ ꓶ ꓫꓸ ꓑꓬ ꓖꓴ ꓠꓬ ꓬꓲ ꓧꓪ ꓪꓴ-ꓢ ꓥꓳ ꓐꓰ ꓣꓳ ꓕꓽ ꓟꓲ ꓡꓰ ꓝꓲ꓿ ꓧꓪ ꓗꓳ ꓡꓱ ꓕꓲ ꓒꓳꓹ ꓗꓪ ꓐꓯ ꓕꓯ ꓠꓬ ꓣꓳ ꓕꓲ ꓧꓪ ꓕꓲ ꓧꓪ ꓔꓳꓹ ꓟꓽ ꓘꓴ ꓗꓪ ꓛꓲ ꓥꓳ ꓫꓸ ꓙꓵˍ ꓟ ꓕꓱ ꓡꓱ ꓫꓵꓽ ꓔꓳꓹ ꓜꓳꓽˍ ꓥꓳ꓿ ꓫꓵꓽ ꓤ ꓧꓪ ꓤ ꓐꓴ ꓖꓳ ꓡꓱ ꓥ ꓟꓲ ꓠꓬꓲꓸ ꓠꓬꓲ ꓣꓳ ꓬꓲ ꓧꓪ ꓪꓴ-ꓢ ꓠꓯꓸꓼ ꓗꓪ ꓫꓸ ꓑꓬ ꓖꓴ ꓬꓰ ꓢꓴ ꓬꓲ ꓠꓬ ꓣꓳ ꓫꓸ ꓑꓬ ꓖꓴ ꓥ ꓟ ꓡꓰ ꓐꓰ ꓣꓳ ꓠꓽ ꓡꓳꓹ ꓬꓰ ꓗꓪ ꓛꓲ ꓫꓸ ꓑꓬ ꓖꓴ ꓠꓯꓸꓼ ꓗꓪ ꓔꓬ ꓠ ꓗꓹ ꓥꓳ꓿ ꓖꓳ ꓡꓱ ꓕꓯ ꓠꓬ ꓮ ꓡꓲ ꓡꓳ ꓫꓵꓽ ꓔꓯ ꓥ ꓟꓲ ꓣꓳ ꓧꓪꓸ ꓡꓰˍ ꓥꓳ ꓐꓯ ꓓꓴ ꓟ꓿ ꓟꓴ ꓗꓪ ꓓꓳ 119 ꓕꓱ 114 ꓝꓲꓸ ꓗꓪ ꓠꓬ ꓠꓴ ꓠꓬ ꓥꓪ ꓑꓬ ꓠꓬꓹ ꓖꓴˍ ꓐꓰ ꓥꓪ ꓚꓬ ꓠꓲꓹ ꓥ ꓡꓳ꓿ ꓠꓴ ꓐꓯ ꓘꓶꓽ ꓔꓯ ꓥꓪ ꓥꓳ ꓡꓳꓸ ꓔꓬ ꓡꓳ꓿ ꓫꓵꓻ ꓕꓽ ꓧꓪꓸ ꓤ ꓐꓴ ꓣꓳ ꓧꓪ ꓪꓴ-ꓢ ꓠꓬ ꓣꓳ ꓑꓬ ꓠꓬꓹ ꓖꓴˍ ꓐꓰ ꓣꓳ ꓚꓬ ꓠꓲꓹ ꓥ ꓡꓳ꓿ ꓑꓬ ꓠꓬꓹ ꓖꓴ ꓐꓰ ꓚꓬ ꓠꓲꓹ ꓚꓬ ꓠꓲꓹ ꓐꓯ ꓟ ꓔꓯ ꓣꓳ ꓚꓬ ꓠꓲꓹ ꓐꓯ ꓟ ꓔꓯ ꓓꓴꓽ ꓙꓽ ꓠꓬꓲ ꓕꓯ ꓥ ꓟꓲ ꓚꓬ ꓠꓲꓹ ꓠꓬ ꓣꓳ ꓔꓯ ꓕꓸ ꓙ ꓢꓴ ꓣꓳ ꓔꓯ ꓗꓽ ꓙ ꓢꓴ ꓥꓳ꓿ ꓛꓴꓽ ꓙꓳ ꓢꓴ ꓚꓬ ꓚꓱꓹ ꓬꓲ ꓫꓵꓽ ꓬꓲ ꓙꓰ ꓣꓳ ꓔꓯ ꓟꓽ ꓐꓶ ꓬꓯꓼ ꓡ ꓠꓹ ꓟ ꓟꓽ ꓕꓲ ꓡ ꓠꓹ ꓟ ꓥꓳ꓿ ꓟꓽ ꓤꓯꓼ ꓡ ꓠꓹ ꓟ ꓠꓬꓲꓸ ꓠꓬꓲ ꓚꓬ ꓠꓲꓹ ꓡꓰ ꓣꓳ ꓔꓯ ꓕꓸ ꓔ ꓖꓶˍ ꓟ ꓡꓰ ꓐꓰ ꓣꓳ ꓧꓪ ꓪꓴ-ꓢ ꓬꓲ ꓪꓽ ꓠꓬꓲˍ ꓟ ꓬꓲ ꓫꓵꓽ ꓗꓪ ꓐꓰ ꓣꓳ ꓔꓯ ꓚꓳꓸ ꓞꓹ ꓖꓶˍ꓾ ꓬꓲ ꓓꓴ ꓡꓯꓼ ꓡꓰ ꓣꓳ ꓔꓯ ꓑꓲꓸ ꓔ ꓖꓶˍ꓾ ꓬꓲ ꓡꓯꓼ ꓒꓯꓹ ꓡꓰ ꓣꓳ ꓔꓯ ꓕꓽ ꓔ ꓖꓶˍ ꓥ꓿ ꓫꓵꓻ ꓕꓽ ꓧꓪꓸ ꓤ ꓐꓴ ꓖꓳ ꓟ ꓑꓶꓸ ꓓꓴ ꓠꓬꓲ ꓣꓳ ꓧꓪ ꓪꓴ-ꓢ ꓠꓬ ꓣꓳ ꓚꓬ ꓠꓲꓹ ꓥ ꓡꓳ ꓐꓯˍ ꓟ ꓖꓳ ꓟ ꓥꓳ꓿ ꓝꓮꓲ ꓟꓽ ꓞꓲ ꓪꓴ-ꓢ ꓐꓯ ꓘꓶꓽ ꓔꓯ ꓥꓳ ꓡꓳꓸ ꓔꓬ ꓡꓳ ꓕꓱ ꓡꓱ ꓐꓯˍ ꓟ ꓥ꓿ ꓥ ꓡꓳ꓿ ꓪꓴ-ꓢ ꓐꓯ ꓘꓶꓽ ꓗꓪ ꓐꓯ ꓔ ꓟ ꓕꓲ ꓘꓶꓹ ꓕꓲ ꓘꓶꓽ ꓠꓬ ꓬꓲ ꓖꓳꓽ ꓟꓽ ꓥ꓿ ꓮ ꓡꓲ ꓡꓳ ꓫꓵꓽ ꓥ ꓟꓲ ꓪꓴ-ꓢ ꓐꓯ ꓘꓶꓽ ꓮ ꓡꓲ ꓫꓵꓽ ꓕꓲ ꓘꓶꓽ ꓡ ꓐꓯˍ ꓟꓲ ꓟꓽ ꓐꓲ ꓜꓲꓼˍ ꓟ ꓟꓽ ꓙꓳ꓿ ꓦ ꓡꓱ ꓟꓽ ꓐꓳˍ ꓟ ꓟꓽ ꓙꓳ꓿ ꓖꓳ ꓟ ꓐꓳ ꓠꓴ ꓕꓲ ꓗꓪ ꓡꓰ ꓐꓯˍ ꓟꓴꓽ ꓗꓪ ꓐꓳ ꓒ ꓡꓰ ꓥꓪ ꓠꓬ ꓪꓴ-ꓢ ꓐꓯ ꓘꓶꓽ ꓔꓯ ꓥꓳ ꓡꓳꓸ ꓔꓬ ꓡꓳ꓿ ꓪꓴ-ꓢ ꓐꓯ ꓘꓶꓽ ꓠꓬ ꓮꓽ ꓙꓵ ꓡꓱꓸꓼ ꓐꓲ ꓜꓲꓼˍ ꓟ ꓐꓲ ꓜꓲꓼ ꓡ ꓟ ꓥ ꓟ ꓑꓶꓸ ꓓꓴ ꓠꓬꓲ ꓥꓳ ꓡꓳꓸ ꓔꓬ ꓟ ꓥꓳ ꓐꓰ ꓕꓲ ꓗꓪ ꓕꓱ ꓡꓱ ꓡꓳꓸ ꓟꓳˍ ꓥ꓿ ꓟꓴꓽ ꓗꓪ ꓕꓳ 46 ꓕꓱ 1 ꓝꓲꓸ ꓗꓪ ꓪꓴ-ꓢ ꓠꓬ ꓣꓳ ꓫꓸ ꓑꓬ ꓖꓴˍ ꓐꓰ ꓣꓳ ꓢꓯꓼ ꓪꓽ ꓥ ꓡꓳ꓿ ꓬꓲ ꓠꓬ ꓫꓸ ꓟ ꓝꓲꓸ ꓗꓪ ꓮ ꓕꓯˍ ꓟꓲ ꓧꓪ ꓟꓶ ꓓꓻˍ ꓟ ꓬꓰ ꓙ ꓢꓴ ꓥ ꓡꓳ꓿ ꓕꓲ ꓗꓪ ꓕꓱ ꓡꓱ ꓐꓯˍ ꓟ ꓥ꓿ ꓣꓳ ꓔꓯ ꓢꓯꓼ ꓪꓽ ꓖꓶ ꓢꓴ ꓬꓲꓻ ꓧꓪꓽ ꓪꓴ-ꓢ ꓥ꓾ ꓣꓳ ꓫꓸ ꓑꓬ ꓖꓴ ꓥ꓾ ꓫꓸ ꓟ ꓝꓲꓸ ꓗꓪ ꓫꓸ ꓟ ꓔꓳꓹ ꓜꓳꓽˍ ꓟ ꓦꓬꓼ ꓠꓬꓲ ꓗꓪ ꓧꓪ ꓟꓶ ꓓꓻˍ ꓟ꓾ ꓓꓰꓽ ꓟꓶ ꓓꓻˍ ꓟ꓾ ꓬꓰ ꓙ ꓟꓶ ꓓꓻˍ ꓟ ꓬꓲꓻ ꓧꓪꓽ ꓪꓴ-ꓢ ꓥ ꓠꓬꓲ ꓬꓲ ꓔꓯ ꓦ ꓡꓱˍ ꓟ ꓥ꓿ ꓮ ꓠꓬꓲ ꓣꓳ ꓦ ꓡꓱˍ ꓟ ꓗꓪ ꓫꓵꓻ ꓕꓽ ꓧꓪ ꓤ ꓐꓴ꓿ ꓮ ꓡꓲ ꓕꓲ ꓟꓴꓽ ꓗꓪ ꓛꓲ ꓡ ꓐꓯˍ ꓟꓲ ꓣꓳ ꓕꓲ ꓟ ꓠꓲꓹ ꓟ ꓕꓽ ꓐꓬ ꓡꓰ ꓝꓲ꓿ ꓬꓲ ꓔꓯ ꓦ ꓡꓱˍ ꓟ ꓗꓪ ꓪ ꓜꓲ ꓕꓶꓻ ꓓꓴ ꓬꓰ ꓡꓯ꓿ ꓬꓲꓻ ꓧꓪꓽ ꓪꓴ-ꓢ ꓠꓬ ꓣꓳ ꓫꓸ ꓑꓬ ꓖꓴˍ ꓐꓰ ꓣꓳ ꓥꓳ ꓡꓳꓸ ꓓꓴ ꓥ꓾ ꓣꓳ ꓔꓯ ꓬꓰ ꓙ ꓢꓴ ꓥ ꓐꓯˍ ꓟ ꓣꓳ ꓕꓽ ꓟꓲ ꓡꓰ ꓝꓲ꓿ ꓝꓮꓲ ꓡꓲ ꓘꓶꓽ ꓕꓲ ꓘꓶꓽ ꓗꓪ ꓬꓲ ꓟꓶ ꓕꓲ ꓘꓶꓽ ꓥꓳ꓿ ꓣꓳ ꓔꓯ ꓚꓬꓴ ꓙ ꓢꓴ ꓥ ꓠꓬꓲ ꓦ ꓡꓱˍ ꓟ ꓥ ꓡꓳ꓿ ꓟꓴꓽ ꓗꓪ ꓕꓳ ꓶ 25 ꓕꓱ 5 ꓝꓲꓸ ꓗꓪ ꓠꓴ ꓠꓽ ꓥꓪ ꓔꓯ ꓚꓬꓴ ꓙ ꓢꓴ ꓪꓴ-ꓢ ꓥꓳ꓿ ꓥꓪ ꓠꓬ ꓮ ꓕꓯˍ ꓟꓲ ꓠꓴ ꓔꓯ ꓦ ꓡꓱˍ ꓥꓳ꓿ ꓬꓲ-ꓧꓪꓽ ꓪꓴ-ꓢ ꓠꓬ ꓣꓳ ꓔꓯ ꓮ ꓕꓯ ꓥ ꓟꓲ ꓚꓬꓴ ꓙ ꓢꓴ ꓥ ꓡꓳ꓿ ꓫꓵꓻ ꓤ ꓧꓪ ꓤ ꓐꓴ ꓠꓬꓲꓸ ꓠꓬꓲ ꓪꓴ-ꓢ ꓡꓰ ꓣꓳ ꓔꓯ ꓟꓽ ꓚꓬꓴ ꓙ ꓥꓳ ꓐꓯ ꓠꓬ ꓣꓳ ꓮ ꓡꓲ ꓕꓲ ꓣꓳ ꓥ ꓟꓲ ꓢꓯꓼ ꓟꓬ ꓝꓸ ꓟꓶˍ ꓟ ꓐꓰ ꓪꓴ-ꓢ ꓤ ꓠꓱ ꓒꓬꓱꓼ ꓡ ꓟ ꓙꓳ ꓟꓽ ꓓ꓾ ꓒꓬꓱꓼ ꓡ ꓟꓽ ꓓ꓿ ꓫꓵꓻ ꓤ ꓧꓪ ꓤ ꓐꓴ ꓮ ꓡꓲ ꓠꓬꓲ ꓠꓬꓲꓸ ꓠꓬꓲ ꓪꓴ-ꓢ ꓡꓰ ꓚꓬꓴ ꓙ ꓟ ꓗꓪ ꓐꓰ ꓠꓲꓽ ꓪ ꓔꓲ ꓢ ꓓꓯ ꓡꓯꓼ ꓒꓯꓹ ꓗꓪ ꓐꓰ ꓥ ꓟꓲ ꓣꓳ ꓡꓲ ꓙꓰ ꓟꓶˍ ꓥꓳ꓿ ꓝꓴꓲ ꓠꓯꓸꓼ ꓗꓪ ꓐꓰ ꓥ ꓟꓲ ꓣꓳ ꓔꓯ ꓣꓳ ꓡꓲ ꓙꓰ ꓟꓶˍ꓿ ꓬꓲ ꓠꓬ ꓟꓳꓼ ꓡꓳ ꓢ ꓗꓪ ꓮ ꓕꓯˍ ꓟꓲ ꓣꓳ ꓔꓯ ꓚꓬꓴ ꓙ ꓢꓴ ꓬꓰ ꓙ ꓔ ꓙ ꓢꓴ ꓥ ꓟ ꓔꓯ ꓣꓳ ꓕꓽ ꓟꓲ ꓡꓰ ꓝꓲ꓿ ꓖꓪ ꓐꓳ ꓡꓳ ꓕꓲ ꓗꓪ ꓡꓰ ꓐꓯ ꓥꓪ ꓠꓬ ꓮ ꓕꓯˍ ꓟꓲ ꓬꓲ-ꓧꓪꓽ ꓪꓴ-ꓢ ꓔꓯ ꓦ ꓡꓱ ꓔꓬ ꓡꓳ ꓐꓰ꓿ ꓠꓬꓲꓸ ꓠꓬꓲ ꓣꓳ ꓥ ꓟꓲ ꓖꓳ ꓡꓱ ꓥꓳ꓿ ꓮ ꓡꓲ ꓗꓪ ꓛꓲ ꓥ ꓟꓲ ꓣꓳ ꓪꓴ-ꓢ ꓔꓯ ꓦ ꓡꓱˍ ꓟ ꓗꓪ ꓕꓶꓻ ꓡꓰ ꓝꓲ ꓡꓯ ꓐꓰ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓮ ꓡꓲ ꓠꓬꓲ ꓪꓴ-ꓢ ꓠꓬ ꓣꓳ ꓔꓯ ꓚꓬꓴ ꓙ ꓢꓴ ꓥ ꓟ ꓥ ꓡꓳ ꓐꓯˍ ꓟ ꓡꓰ ꓐꓰ ꓓꓳ ꓙꓰ ꓕꓳ 14 ꓕꓱ 26 ꓝꓲꓸ ꓗꓪ ꓐꓰ 31 ꓝꓲꓸ ꓗꓪ ꓣꓳ ꓡꓳꓸ ꓠꓬꓲ ꓕꓯ ꓠꓬ ꓬꓲ-ꓢꓷ-ꓡꓰ ꓐꓴ ꓔꓯ ꓬꓲ-ꓙꓲ ꓡꓯꓼ ꓒꓯꓹ ꓗꓪ ꓐꓰ ꓚꓬꓴ ꓓꓳ ꓡ ꓟ ꓮꓽ ꓙꓵ ꓡꓱꓸꓼ ꓗꓪ ꓐꓳ ꓔ꓾ ꓮꓽ ꓙꓵ ꓡꓱꓸꓼ ꓥꓪ ꓟꓽ ꓐꓯꓳ ꓥ꓿ ꓝꓮꓲ ꓟꓽ ꓞꓲ ꓓꓳ ꓙꓰ ꓕꓳ 14 ꓕꓱ 1 ꓝꓲꓸ ꓗꓪ ꓐꓰ 25 ꓝꓲꓸ ꓗꓪ ꓡꓳꓸ ꓠꓬꓲ ꓕꓯ ꓠꓬ ꓬꓲ-ꓡꓴ-ꓐꓱ-ꓠꓲ ꓗꓪ ꓚꓬꓴ ꓥ ꓟꓲ ꓬꓲ ꓪꓽ ꓔꓯ ꓚꓬꓴ ꓙ ꓗꓷꓳ꓿ ꓬꓲ-ꓡꓴ-ꓐꓱ-ꓠꓲ ꓗꓪ ꓬꓲ-ꓢꓷ-ꓡꓰ ꓐꓴ ꓠꓬ ꓢ ꓢ ꓐꓰ ꓟꓲ ꓙꓴ ꓫꓱ ꓫꓱ ꓟ ꓗꓪ ꓥ ꓢ ꓢ ꓐꓰ ꓗꓳꓸ ꓙꓰ ꓟꓶˍ ꓡꓳ꓿ ꓠꓬꓲꓸ ꓠꓬꓲ ꓠꓻ ꓥꓳ ꓬꓳ-ꓫꓲ ꓫꓬꓹ ꓓꓳ ꓫꓵꓽ ꓗꓪ ꓥ ꓟꓲ ꓫꓬꓹ ꓧꓪ ꓤ ꓐꓴ ꓣꓳ ꓡꓳꓸ ꓟꓳˍ ꓡꓳ꓿ ꓮ ꓡꓲ ꓠꓬꓲ ꓟꓵꓽ ꓛꓱꓹ ꓟꓴꓽ ꓗ ꓔ ꓥ ꓙ ꓖꓴ ꓓꓽ ꓟ ꓔꓶꓹ ꓕꓲ ꓖꓼ ꓬꓲ-ꓧꓪꓽ ꓪꓴ-ꓢ ꓡꓰ ꓬꓲ ꓪꓽ ꓔꓯ ꓚꓬꓴ ꓗꓷ ꓟ ꓓꓳ ꓙꓰ ꓕꓳ 14 ꓕꓱ ꓘꓴꓽ ꓠꓯꓸꓼ ꓗꓪ ꓮꓽ ꓙꓵ ꓡꓱꓸꓼ ꓗꓪ ꓫꓬꓽ ꓫꓬꓽ ꓐꓰ ꓟꓸ ꓖꓶ ꓔ꓿ ꓝꓮꓲ ꓟꓽ ꓞꓲ ꓮꓽ ꓢꓳ ꓟ ꓣꓳ ꓠꓲꓹ ꓜꓴ ꓢꓴ ꓛꓴꓽ ꓙꓳ ꓢꓴ ꓐꓴ ꓓꓳꓽ ꓡꓰˍ ꓡꓳ ꓐꓯˍ ꓟ ꓥ ꓟꓲ ꓬꓲ-ꓙꓲ ꓟꓯꓼ ꓮꓽ ꓙꓵ ꓠꓬ ꓬꓲ-ꓡꓴ-ꓐꓱ-ꓠꓲ ꓗꓪ ꓮ ꓡꓲ ꓗꓷ ꓡꓰ ꓐꓯ ꓔꓲ ꓫꓵ ꓖꓴˍ ꓟ ꓥꓳ꓿ ꓫꓵꓻ ꓤ ꓧꓪ ꓤ ꓐꓴ ꓮ ꓠꓬ ꓬꓲ-ꓧꓪꓽ ꓪꓴ-ꓢ ꓠꓬ ꓣꓳ ꓔꓯ ꓚꓬꓴ ꓙ ꓢꓴ ꓥ ꓠꓬꓲ ꓣꓳ ꓕꓲ ꓜꓶꓻ ꓡꓰ ꓕꓲ ꓜꓶꓻ ꓦ ꓡꓱ ꓔꓬ ꓟ ꓥꓳ꓿ ꓕꓱ ꓟ ꓗꓪ ꓐꓰ ꓥ ꓟꓲ ꓣꓳ ꓔꓯ ꓕꓱ ꓡꓱ ꓢꓷꓸ ꓡꓰ ꓝꓲˍ ꓥ꓿ ꓝꓮꓲ ꓟꓽ ꓞꓲ ꓕꓲ ꓒꓲ-ꓕꓳ 1 ꓕꓱ 18 ꓝꓲꓸ ꓐꓰ 19 ꓝꓲꓸ ꓗꓪ ꓠꓬ ꓕꓲ ꓒꓲ-ꓕꓳ 1 ꓕꓱ 18 ꓐꓰ 19 ꓝꓲꓸ ꓗꓪ ꓠꓬ ꓙꓲ-ꓢꓴ ꓬꓲ ꓒꓵꓽˍ ꓟ ꓫꓵꓽ ꓡꓰ ꓣꓳ ꓔꓯ ꓫꓴꓹ ꓣꓳ ꓗꓷꓳ꓿ ꓐꓬ ꓡꓰ ꓓꓻˍ ꓟ ꓒꓴ ꓐꓰ ꓫꓵꓻ ꓗꓪ ꓐꓰ ꓠꓴ ꓪꓽ ꓔꓯ ꓫꓴꓹ ꓣꓳ ꓗꓷˍ ꓟ ꓟꓽ ꓥ꓿ ꓐꓬ ꓡꓰ ꓟꓽ ꓓ ꓛꓲꓼ ꓡꓰ ꓟꓽ ꓓꓻˍ ꓟ ꓙꓲ-ꓢꓴ ꓬꓲ ꓒꓵꓽˍ ꓟ ꓫꓵꓽ ꓗꓪ ꓐꓰ ꓣꓳ ꓔꓯ ꓚꓬꓴ ꓗꓷˍ ꓟ ꓥ ꓡꓳ꓿ ꓫꓵꓻ ꓕꓽ ꓧꓪ ꓤ ꓐꓴ ꓮ ꓟ ꓐꓴ ꓠꓴ ꓬꓲ ꓧꓪ ꓪꓴ-ꓢ ꓠꓬ ꓣꓳ ꓔꓯ ꓚꓬꓴ ꓙ ꓢꓴ ꓥ ꓟ ꓑꓶꓸ ꓓꓴ ꓠꓬꓲꓸ ꓠꓬꓲ ꓗꓪ ꓛꓲ ꓣꓳ ꓦ ꓡꓱ ꓔꓬ ꓟ ꓥꓳ꓿ ꓫꓵꓻ ꓕꓽ ꓧꓪ ꓤ ꓐꓴ ꓕꓽ ꓟꓲ ꓡꓲ ꓝꓲ ꓟꓴ ꓗꓪ ꓕꓳ 54 ꓕꓱ 7 ꓝꓲꓸ ꓗꓪ ꓫꓸ ꓟ ꓮꓽ ꓙꓵ ꓗꓪ ꓐꓰ ꓥꓪ ꓔꓯ ꓚꓬꓴ ꓓꓳ ꓡꓳ꓿ ꓥꓪ ꓔꓯ ꓛꓳꓽ ꓙꓳ ꓢꓴ ꓫꓴ ꓡꓰˍ ꓟ ꓔꓯ ꓥꓪ ꓟꓳꓻ ꓗꓷꓳ꓿ ꓪꓴꓸ ꓔꓯ ꓮ ꓟꓯ꓿ ꓬꓲ-ꓢꓷ-ꓡꓰ ꓐꓴ ꓔꓯ ꓛꓳꓽ ꓙꓳ ꓢꓴ ꓬꓲ-ꓙꓲ ꓟꓯꓼ ꓐꓴ ꓮꓽ ꓙꓵ ꓔꓯ ꓠꓬ ꓬꓲ ꓡꓴꓽ ꓐꓱ ꓗꓪ ꓔꓲꓹ ꓫꓵ ꓝꓲꓳ꓿ ꓬꓲ ꓡꓴꓽ ꓐꓱ ꓗꓪ ꓮꓽ ꓙꓵ ꓡꓱꓸꓼ ꓟꓶꓽ ꓡꓰꓳ꓿ ꓬꓲ-ꓙꓲ ꓡꓯꓼ ꓒꓯꓹ ꓗꓪ ꓥ ꓩ-ꓣꓳ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓬꓲ ꓧꓪꓽ ꓪꓴ-ꓢ ꓡꓰ ꓬꓲ ꓑ ꓫꓬꓼ ꓐꓴ ꓔꓯ ꓠꓬ ꓚꓬꓴ ꓙ ꓗꓷꓳ꓿ ꓠꓬꓲꓸ ꓠꓬꓲ ꓣꓳꓽ ꓥ ꓟꓲ ꓖꓳ ꓡꓱ ꓥꓳ꓿ ꓢ-ꓓꓯ ꓡꓯꓼ ꓒꓯꓹ ꓠꓯꓸꓼ ꓗꓪ ꓝꓴꓲ ꓠꓯꓸꓼ ꓗꓪ ꓣꓳ ꓫꓸ ꓙꓵ ꓟꓶ ꓙꓲˍ ꓟ ꓕꓲ ꓜꓶꓻ ꓡꓰ ꓕꓲ ꓜꓶꓻ ꓔꓳꓹ ꓜꓳꓽ ꓠ ꓔꓳꓸ ꓫꓵꓽ ꓬꓰ-ꓢꓴ ꓙꓲ-ꓢꓴ ꓬꓲ ꓒꓵꓽˍ ꓟ ꓫꓵꓽ ꓗꓪ ꓐꓰ ꓬꓰ-ꓢꓴ ꓙꓲ-ꓢꓴ ꓕꓱ ꓕꓲ ꓣꓳ ꓟꓲ ꓠꓯ ꓗꓪ ꓝꓲ ꓩꓴ ꓡ ꓢꓲ ꓠꓬꓲ ꓢ-ꓓꓯ ꓠꓲꓽ ꓪ ꓔꓲ ꓛꓳꓽ ꓙꓳˍ ꓟ ꓮꓽ ꓚꓵꓸ ꓗꓪ ꓐꓰ ꓣꓳ ꓔꓯ ꓫꓴꓹ ꓣꓳ ꓓꓳ ꓡꓳ꓿ ꓚꓬꓴ ꓓꓳ ꓡꓳ꓿ ꓐꓹ ꓐ ꓪꓴ-ꓢ ꓔꓯ ꓣꓳ ꓮ ꓡꓲ ꓕꓱ ꓥ ꓟꓲ ꓣꓳ ꓖꓳ ꓡꓱ ꓫꓸ ꓟꓳ ꓓꓳ ꓬꓲ ꓡꓯ꓿ ꓮ ꓡꓲ ꓠꓬꓲ ꓫꓴ ꓡꓰˍ ꓟ ꓔꓯ ꓥꓪ ꓟꓳꓻ ꓗꓷꓳ ꓐꓯˍ ꓟ ꓬꓲ-ꓢꓷ-ꓡꓰ ꓐꓴ ꓥ ꓟꓲ ꓚꓵ ꓚꓵ ꓟꓳꓻ ꓗꓷꓳ꓿ ꓮ ꓠꓬꓲ ꓠꓬꓲ ꓣꓳ ꓔꓯ ꓛꓳꓽ ꓙꓳ ꓢꓴ ꓠꓲꓽ ꓪ ꓔꓲ ꓢ-ꓓꓯ ꓥ ꓟꓲ ꓕꓲ ꓠꓬꓲ ꓠꓬ ꓮ ꓡꓲ ꓗꓪ ꓟꓶꓽ ꓓꓴ ꓥ꓾ ꓛꓬꓽ ꓟꓴꓽ ꓗꓪ ꓟꓶꓽ ꓓꓴ ꓥꓳ꓾ ꓛꓬꓽ ꓟꓴꓽ ꓗꓪ ꓑꓲ ꓓꓴ ꓥꓳ꓿ ꓠꓲꓽ ꓪ ꓔꓲ ꓢ-ꓓꓯ ꓣꓳ ꓔꓯ ꓔꓳꓹ ꓢꓴ ꓣꓳ ꓔꓯ ꓛꓳꓽ ꓙꓳ ꓢꓴ ꓖꓳ ꓡꓱ ꓥ ꓟꓲ ꓬꓲ ꓔꓯ ꓦ ꓡꓱ ꓢꓴ ꓐꓴ ꓬꓲ ꓤ ꓬꓲ ꓠꓱ ꓐꓴ ꓠꓬ ꓔꓲ ꓞꓲ ꓔꓲ ꓑ ꓪꓴ-ꓢ ꓡꓰ ꓙꓽ ꓖꓶ ꓔ ꓟ ꓟꓴꓽ ꓗꓪ ꓙꓳ-ꓢ ꓗꓹ ꓛꓲ ꓟ ꓟꓴꓽ ꓗꓪ ꓣꓳ ꓔꓬ ꓟꓶ ꓓꓴ ꓥ ꓪ꓿ ꓫꓵꓽ ꓤ ꓧꓪ ꓤ ꓐꓴ ꓮ ꓡꓲ ꓠꓬꓲ ꓬꓲ ꓟꓶ ꓕꓲ ꓝꓲꓸ ꓗꓪ ꓬꓲ-ꓢ-ꓬ ꓕꓳ ꓶ 12 ꓕꓱ 23 ꓝꓲꓸ ꓗꓪ ꓠꓬ ꓮ ꓡꓲ ꓐꓳ ꓔ ꓥ ꓐꓯ ꓠꓬ ꓪꓴ-ꓢ ꓠꓬ ꓥꓪ ꓔꓯ ꓚꓬꓴ ꓙ ꓢꓴ ꓥꓳ꓿ ꓥꓪ ꓠꓬ ꓬꓲ ꓔꓯ ꓦ ꓡꓱ ꓢꓲ ꓟꓽ ꓙꓳ ꓙꓳ ꓔꓬ ꓥꓳ꓿ ꓢꓲꓼ ꓢꓴ ꓬꓲ ꓛꓲ ꓓꓳ ꓪ ꓕꓯ ꓠꓲꓹ ꓘꓪ ꓫꓸ ꓟ ꓡꓰ ꓐꓰ ꓬꓲ ꓧꓪ ꓧꓪ ꓬꓲ ꓚꓬꓴ ꓙ ꓟ ꓟꓶ ꓢꓴ ꓠꓽ ꓠꓲꓹ ꓘꓪ ꓫꓵ ꓡꓰ ꓥꓳ ꓐꓰ ꓖꓪ ꓥꓳ꓿ ꓮ ꓠꓯ ꓫꓬꓹ ꓧꓪ ꓤ ꓐꓴ ꓮꓽ ꓘꓶꓸ ꓠꓲꓹ ꓘꓪ ꓫꓵ ꓓꓴ ꓥꓳ꓿ ꓕꓳ ꓗꓷ ꓕꓱ ꓡꓱ ꓐꓯˍ ꓟ ꓥ꓿ ꓪꓴ-ꓢ ꓠꓬ ꓣꓳ ꓔꓯ ꓚꓬꓴ ꓙ ꓢꓴ ꓥꓳ꓿ ꓥꓪ ꓠꓬ ꓬꓲ ꓔꓯ ꓦ ꓡꓱ ꓢꓲ ꓟꓽ ꓙꓳ ꓙꓳ ꓔꓬ ꓥꓳ꓿ ꓟꓲ ꓠꓯ ꓡ ꓞꓳ ꓮꓽ ꓙꓵ ꓔꓯ ꓚꓬꓴ ꓙ ꓢꓴ ꓠꓬ ꓬꓳ-ꓧꓪ ꓪꓴ-ꓢ ꓥꓳ ꓐꓰ ꓫꓵꓽ ꓤ ꓧꓪ ꓤ ꓐꓴ ꓕꓱ ꓡꓱ ꓣꓳ ꓙꓻ ꓡꓯꓽ ꓘꓳ ꓗꓷ ꓟ ꓡꓰ ꓐꓰ ꓣꓳ ꓮꓽ ꓙꓵ ꓢꓴ ꓢꓷꓸ ꓡꓰ ꓝꓲ ꓕꓲ ꓜꓶꓻ ꓡꓰ ꓕꓲ ꓜꓶꓻ ꓥꓳ꓿ ꓟꓲ ꓠꓯ ꓗꓪ ꓟ ꓬꓲ ꓤ ꓬꓲ ꓠꓱ ꓐꓴ ꓮꓽ ꓙꓵ ꓢꓴ ꓔꓯ ꓚꓬꓴ ꓙ ꓢꓴ ꓕꓱ ꓟ ꓠꓬ ꓬꓲ-ꓧꓪ ꓪꓴ-ꓢ ꓥꓳ꓿ ꓖꓳ ꓟ ꓣꓳ ꓔꓯ ꓚꓬꓴ ꓙ ꓗꓷ ꓟ ꓑꓶꓸ ꓓꓴ ꓥꓪ ꓠꓬ ꓐꓯˍ ꓟ ꓡꓰ ꓐꓰ ꓬꓲ ꓔꓯ ꓦ ꓡꓱ ꓢꓲ ꓟꓽ ꓙꓳ ꓙꓳ ꓔꓬ ꓥꓳ꓿ ꓬꓲ-ꓧꓪ ꓪꓴ-ꓢ ꓔꓯ ꓦ ꓡꓱ ꓟꓶ ꓡꓰ ꓢꓴ ꓠꓬ ꓮ ꓡꓲ ꓫꓵꓽ ꓗꓪ ꓥ ꓟꓬ ꓡꓰ ꓐꓯˍ ꓙꓳ ꓟꓽ ꓛꓵ꓿ ꓬꓲ ꓙꓰ ꓮꓽ ꓘꓶꓸ ꓢꓲꓽ ꓢꓴ ꓠꓬ ꓮ ꓡꓲ ꓐꓯ ꓬꓲ ꓫꓵꓽ ꓓꓳꓻ ꓔꓯ ꓮꓽ ꓘꓶꓸ ꓠꓲꓹ ꓗꓪꓽ ꓫꓸ ꓟ ꓡꓰ ꓐꓰ ꓔꓯ ꓬꓲ-ꓧꓪ ꓪꓴ-ꓢ ꓬꓲ ꓚꓬꓴ ꓙ ꓟ ꓟꓶ ꓢꓴ ꓠꓬ ꓠꓲꓹ ꓘꓪ ꓫꓵ ꓡꓰ ꓥꓳ꓿ ꓠꓬꓲ ꓠꓬꓲ ꓣꓳ ꓮꓽ ꓘꓶꓸ ꓠꓲꓹ ꓘꓪ ꓫꓸ ꓥꓳ꓿ ꓪꓴ-ꓢ ꓡꓰ ꓔꓯ ꓚꓬꓴ ꓙ ꓗꓷ ꓟ ꓣꓱꓽ ꓛꓰ ꓣꓳ ꓕꓲ ꓣꓳ ꓡꓰ ꓕꓲ ꓣꓳ ꓣꓳ ꓑꓯꓹ ꓟꓶ ꓡꓰꓳ ꓥꓳ꓿ ꓪꓴ-ꓢ ꓣꓱꓽ ꓛꓰ ꓗꓪ ꓐꓰ ꓬꓲ ꓒꓵꓽ ꓟꓽ ꓧꓪ ꓧꓪ ꓢꓯꓼ ꓟꓬ ꓝꓸ ꓟ ꓣꓱꓽ ꓛꓰ ꓥ ꓟꓲ ꓣꓳ ꓕꓲ ꓣꓳ ꓡꓰ ꓕꓲ ꓔꓯ ꓖꓶ ꓡ ꓟ ꓑꓶꓸ ꓓꓴ ꓣꓳ ꓠꓲꓹ ꓘꓪ ꓫꓸ꓿ ꓣꓳ ꓔꓯ ꓚꓬꓴ ꓙ ꓢꓴ ꓥ ꓟ ꓑꓶꓸ ꓓꓴ ꓣꓳ ꓠꓲꓹ ꓘꓪ ꓫꓸ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲ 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 ꓠꓴ ꓥꓪ ꓮ ꓡꓲ ꓕꓲ ꓣꓳ ꓥ ꓟꓲ ꓣꓳ ꓦ ꓡꓱ ꓗꓷ ꓟ ꓕꓲ ꓠꓬꓲ ꓗꓪ ꓐꓰ ꓢꓲ ꓒꓽ ꓣꓳ ꓔꓯ ꓣꓴ ꓖꓶ ꓡ ꓟ ꓕꓲ ꓠꓬꓲ ꓗꓪ ꓛꓲ ꓣꓳ ꓧꓪ ꓪꓴ-ꓢ ꓔꓯ ꓣꓳ ꓦ ꓡꓱ ꓓꓴ ꓬꓰ ꓡꓯ꓿ ꓕꓲ ꓧꓪꓹ ꓒꓳꓹ ꓡꓰ ꓕꓲ ꓧꓪꓹ ꓦ ꓡꓱ ꓕꓲ ꓧꓪꓹ ꓒꓳꓹ ꓡꓰ ꓦ ꓦ ꓟꓳ ꓟꓳ ꓕꓽ ꓗꓷ ꓡꓰ ꓝꓲ ꓫꓵꓽ ꓤ ꓧꓪ ꓤ ꓐꓴ ꓠꓴ ꓥꓪ ꓦ ꓦ ꓟꓳ ꓟꓳ ꓗꓷ ꓡꓰ ꓟ ꓕꓲ ꓝꓲꓸ ꓗꓪ ꓣꓳ ꓚꓬꓴ ꓢꓲ ꓒꓽ ꓟꓲ ꓠꓯ ꓗꓪ ꓣꓳ ꓔꓯ ꓠꓬꓲꓽ ꓧꓪꓹ ꓕꓲ ꓧꓪꓹ ꓣꓳ ꓔꓯ ꓣꓴ ꓖꓶ ꓡ ꓕꓯ ꓣꓳ ꓮ ꓡꓲ ꓕꓲ ꓣꓳ ꓥ ꓟꓲ ꓫꓵꓽ ꓤ ꓧꓪ ꓤ ꓐꓴ ꓦ ꓦ ꓟꓳ ꓟꓳ ꓗꓷ ꓡꓰ ꓥꓳ ꓐꓯ ꓠꓬ ꓗꓸ ꓠꓯꓸ ꓢꓲ ꓗꓪ ꓞꓰꓻ ꓡꓰ ꓥꓳ꓿ ꓖꓳ ꓟ ꓑꓶꓸ ꓓꓴ ꓠꓬꓲꓸ ꓠꓬꓲ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳ ꓗꓷ ꓟ ꓕꓱ ꓟ ꓠꓬ ꓪꓴ-ꓢ ꓔꓯ ꓦ ꓡꓱˍ ꓟ ꓬꓲ ꓑꓶꓸ ꓮ ꓡꓲ ꓫꓵꓽ ꓥ ꓟ ꓣꓳ ꓡꓲ ꓘꓶꓽ ꓕꓱ ꓡꓱ ꓢꓳ ꓗꓷ ꓟ ꓥꓳ꓿ ꓮ ꓡꓲ ꓕꓲ ꓣꓳ ꓥ ꓟꓲ ꓪꓴ-ꓢ ꓐꓯ ꓘꓶꓽ ꓑ ꓙꓽˍ ꓟ ꓐꓰ ꓕꓲ ꓡꓰ ꓑ ꓙꓽ ꓪ ꓕꓯ ꓦ ꓡꓱˍ ꓟ ꓗꓪ ꓣꓳ ꓙꓬꓽ ꓙꓬꓹ ꓤ ꓦ ꓦ ꓟꓳ ꓟꓳ ꓐꓰ ꓗꓷ ꓡꓰ ꓔꓬ ꓢꓴ ꓙꓳˍ ꓡ ꓐꓯˍ ꓟꓲ ꓪꓴ-ꓢ ꓐꓯ ꓘꓶꓽ ꓕꓱ ꓟ ꓑ ꓙꓽ ꓡꓰ ꓕꓯ ꓣꓳ ꓠꓬ ꓪꓴ-ꓢ ꓔꓯ ꓦ ꓡꓱˍ ꓟ ꓗꓪ ꓕꓶꓻ ꓕꓶꓻ ꓐꓰ ꓦ ꓡꓱ ꓓꓴ ꓬꓰ ꓡꓯ꓿ ꓬꓰ-ꓢꓴ ꓥ ꓠꓬ ꓣꓳ ꓢꓲ ꓒꓽ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓦ ꓡꓱ ꓔꓲꓹ ꓢꓴ ꓥꓳ꓾ ꓦ ꓡꓱ ꓕꓶꓻ ꓢꓴ ꓣꓳ ꓬꓰ ꓡꓯ꓿ ꓬꓲ ꓧꓪ ꓪꓴ-ꓢ ꓠꓬ ꓣꓳ ꓕꓲ ꓜꓶꓻ ꓡꓰ ꓕꓲ ꓜꓶꓻ ꓦ ꓡꓱ ꓖꓴ ꓬꓲ ꓚꓰ ꓥ ꓟ ꓣꓳ ꓮ ꓡꓲ ꓕꓲ ꓣꓳ ꓥ ꓟꓲ ꓕꓽ ꓟꓲ ꓡꓰ ꓝꓲ꓿ ꓪꓴ-ꓢ ꓐꓯ ꓘꓶ ꓗꓪ ꓐꓰ ꓣꓳ ꓙꓻ ꓡꓯꓽ ꓘꓳˍ ꓟ ꓠꓬ ꓕꓲ ꓗꓪ ꓛꓲ ꓥ ꓪ꓿ ꓑ ꓙꓽ ꓢꓴ ꓮ ꓡꓲ ꓕꓲ ꓣꓳ ꓕꓯꓽ ꓢꓲ ꓗꓪ ꓥ ꓟꓲ ꓪꓴ-ꓢ ꓡꓰ ꓮꓽ ꓘꓶꓸ ꓙꓲˍ ꓟ ꓢꓲ ꓡꓲ ꓟ ꓗꓹ ꓛꓲˍ ꓟ ꓶꓻ ꓥꓳꓽ ꓓꓽ ꓟ ꓙꓱꓽ ꓖꓶ ꓡ ꓝꓲ꓿ ꓮꓽ ꓙꓵ ꓢꓴ ꓔꓯ ꓧꓪ ꓧꓪ ꓟꓸ ꓟꓲ ꓐꓰ ꓪꓽ ꓘꓴˍ ꓥꓳ꓿ ꓕꓲ ꓞꓲꓼ ꓕꓲ ꓑ ꓢꓯꓸ ꓔꓬ ꓟ ꓥꓪ ꓠꓴꓽ ꓐꓹ ꓐ ꓠꓴ ꓔꓯ ꓮꓽ ꓘꓶꓸ ꓐꓰ ꓫꓸ ꓟꓳ ꓐꓳ ꓟꓳ꓿ ꓠꓬꓲꓸ ꓠꓬꓲ ꓢꓲ ꓒꓽ ꓛꓳꓽ ꓠꓬꓲ ꓟꓴ ꓘꓶꓽ ꓗꓪ ꓠꓴ ꓤ ꓠꓴ ꓠꓲ ꓐꓴ ꓠꓴ ꓟꓲꓽ ꓙꓬ ꓗꓪ ꓜꓲꓼ ꓡꓯꓽ ꓘꓳ ꓢꓲ ꓠꓴ ꓔꓯ ꓫꓱꓸ ꓖꓶ ꓪꓴꓸ ꓡꓱ ꓕꓵꓼ ꓪ ꓟ ꓬꓲ ꓙꓲ ꓔꓯ ꓕꓱ ꓡꓱ ꓘꓳ ꓣꓴ ꓟꓶˍ ꓟ ꓑꓶꓸ ꓓꓴ ꓠꓴ ꓔꓯ ꓫꓸ ꓟꓳ꓿ ꓠꓴ ꓔꓯ ꓫꓱꓸ ꓖꓶ ꓪꓴꓸ ꓡꓱ ꓕꓵꓼˍ ꓟ ꓡꓰ ꓟꓽ ꓞꓲ ꓠꓴ ꓐꓯ ꓘꓶꓽ ꓗꓪ ꓚꓳꓸ ꓥ ꓟꓲ ꓥꓪ ꓠꓴꓽ ꓕꓱ ꓡꓱ ꓢꓳ ꓟꓶˍ ꓟ ꓠ ꓠꓹ ꓟꓶˍ ꓟ ꓙꓻ ꓡꓯꓽ ꓘꓳ ꓗꓷˍ ꓟ ꓬꓲ ꓙꓲ ꓕꓱ ꓡꓱ ꓘꓳ ꓣꓴ ꓟꓶˍ ꓟ ꓑꓶꓸ ꓓꓴ ꓮꓽ ꓘꓶꓸ ꓐꓰ ꓫꓸ ꓟꓳ ꓐꓹ ꓐ ꓪꓴ-ꓢ꓿ ꓠꓬꓲꓸ ꓠꓬꓲ ꓪꓴ-ꓢ ꓔꓯ ꓦ ꓡꓱˍ ꓟ ꓬꓲ ꓑꓶꓸ ꓪꓴ-ꓢ ꓠꓬ ꓥꓪ ꓠꓴꓽ ꓕꓲ ꓜꓶꓻ ꓕꓲ ꓜꓶꓻ ꓥꓳ ꓡꓳꓸ ꓖꓴ꓾ ꓥꓪ ꓠꓴꓽ ꓫ ꓑꓬ ꓖꓴ꓾ ꓥꓪ ꓔꓯ ꓚꓬꓴ ꓙ ꓢꓴ ꓥꓳ꓾ ꓔ ꓙ ꓢꓴ ꓥꓳ ꓐꓯˍ ꓟ ꓠꓴ ꓐꓯ ꓘꓶꓽ ꓗꓪ ꓐꓰ ꓥꓪ ꓠꓴꓽ ꓑ ꓙꓽ ꓗꓷ ꓐꓹ ꓐ ꓪꓴ-ꓢ꓿ ꓠꓴ ꓐꓯ ꓘꓶꓽ ꓑ ꓙꓽˍ ꓟ ꓮꓽ ꓛꓲ ꓡꓱꓸ ꓕꓲ ꓣꓳ ꓡꓱꓸ ꓕꓲ ꓣꓳ ꓟꓽ ꓟꓲ ꓡꓰ ꓠꓹ ꓟ ꓥꓪ ꓠꓴꓽ ꓠꓲꓹ ꓟ ꓗꓪ ꓠꓴ ꓡꓰ ꓔꓳꓹ ꓠꓷꓼ ꓖꓶ ꓢꓲ ꓠꓬꓲ ꓠꓴ ꓔꓯ ꓦ ꓡꓱˍ ꓟ ꓗꓪ ꓮꓽ ꓚꓲꓸ ꓢꓴ ꓕꓶꓻ ꓡꓰ ꓝꓲ ꓡꓯ꓿ ꓠꓴ ꓢꓲꓽ ꓫꓬ ꓟ ꓦ ꓡꓰ ꓥꓪ ꓔꓯ ꓟꓽ ꓠꓽ ꓠ ꓬꓲꓻ ꓙ ꓡꓯ ꓐꓰ ꓕꓱ ꓕꓲ ꓙꓲ ꓗꓪ ꓠꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿